Good morning. မင်္ဂလာပါ။ ꓧꓪ ꓧꓪ꓿ 3 in 1 ꓪꓴ-ꓢ ꓥꓳ ꓟꓳ꓿ ꓡꓳ ꓟꓲ ꓥꓳ ꓔ ꓔꓲ ꓧꓪ ꓒꓴ ꓥꓳ ꓟ ꓪꓴꓸ ꓡꓯ ꓪꓴꓸ ꓐ꓿ ꓮ ꓘꓶꓸ ꓗ ꓛꓲ ꓪ ꓟꓴꓽ ꓖꓪ ꓧꓳꓽ ꓢꓴ praise and worship leader ꓐꓴ ꓔꓯ ꓗꓷ ꓮ ꓘꓶꓸ ꓫꓸ ꓟꓳ ꓪ꓿ ꓦ ꓢꓯꓼ ꓙꓳ ꓙꓳ ꓔꓲ ꓧꓳꓽ ꓡ ꓪ꓿ ꓮ ꓘꓶꓸ ꓗ ꓛꓲ ꓪ ꓥ ꓪ ꓬꓲꓼ ꓤ ꓠꓬꓲ ꓤ ꓐꓴ ꓮꓽ ꓢꓳ ꓝꓸ ꓕꓯ ꓢꓲ ꓙ ꓠꓶꓽ ꓝꓸ ꓧꓪ ꓝꓸ ꓙꓲ ꓗꓪ ꓥ ꓟꓲ ꓐꓯ ꓪ ꓬꓲ ꓪ꓿ ꓖꓳ ꓡꓱ ꓥ ꓟꓲ ꓮ ꓟꓶ ꓥ ꓟꓲ ꓕꓲ ꓧꓶꓸ ꓐꓯ ꓠꓲꓹ ꓫꓵ꓿ ꓮꓸ ꓫꓵ ꓐꓯ ꓠꓲꓹ ꓫꓵ ꓐꓯ ꓕꓯ ꓠꓬ ꓕꓲ ꓡꓰ ꓧꓶꓸ ꓕꓲ ꓡ ꓓꓳ ꓟ ꓠꓽ ꓠꓲ ꓪꓴ-ꓢ ꓔꓯ ꓮꓽ ꓘꓶꓸ ꓫꓸ ꓟꓳ ꓐꓯ ꓠꓲꓹ ꓫꓵ꓿ ꓑ-ꓡꓯ-ꓠꓲ ꓟ ꓙꓽ ꓖꓶˍ ꓟ ꓪꓴꓸ ꓠꓬꓲ ꓔꓯ ꓟ ꓙꓽ ꓖꓶ ꓪ꓿ ꓥ ꓮ ꓡꓲ ꓐꓯ ꓚꓵ ꓚꓵ ꓑꓶꓸ ꓑꓶꓸ ꓥ ꓠꓲꓹ ꓞ ꓠꓲꓹ ꓧꓳꓽ ꓪꓴꓸ ꓡꓰ ꓡꓻ ꓫꓵꓽ ꓥꓳ꓿ ꓮ ꓕꓯ ꓠꓬ ꓪꓴ-ꓢ ꓔꓯ ꓫꓸ ꓟꓳ ꓕꓲ ꓧꓪꓸ ꓡ ꓟ ꓥꓪ ꓠꓴꓽ ꓛꓬꓸ ꓟꓯꓼ ꓗꓪ ꓙꓳ ꓡ ꓢꓴ ꓐꓱ ꓟ ꓠꓲ ꓮꓽ ꓘꓶꓸ ꓗꓹ ꓘꓳ ꓬꓰ ꓪ꓿ ꓔ ꓛꓲ ꓛꓬꓸ ꓟꓯꓼ ꓗꓪ ꓙꓳ ꓘꓪ ꓡ ꓡ ꓒꓶ ꓗꓪ ꓔꓳ ꓪꓴꓸ ꓡꓰ ꓡ ꓐꓴ꓿ ꓥꓪ ꓠꓽ ꓙꓽ ꓫꓸ ꓫꓬ ꓟ ꓕꓲ ꓧꓶꓸ ꓟ ꓐꓹ ꓗꓪ ꓗꓪ ꓚꓬꓴ ꓙꓽ ꓢꓲ ꓡ ꓟ ꓐꓯ ꓠꓬ ꓮ ꓡꓲ ꓗ ꓡ ꓟꓲ ꓢꓲ ꓟ ꓕꓲ ꓞꓲ ꓟ ꓥꓪ ꓠꓴꓽ ꓕꓯ ꓟꓵꓽ ꓗꓪ ꓠꓬ ꓮꓽ ꓘꓶꓸ ꓢꓴ ꓠꓬꓲ ꓟ ꓗꓪ ꓕꓲ ꓡꓰ ꓐꓴ ꓟ ꓕꓲ ꓡꓰ ꓐꓴ ꓟ ꓐꓯ ꓠꓬ ꓐꓯ ꓮ ꓡꓯ ꓣꓳ ꓡꓳ ꓥꓪ ꓐꓯ ꓗꓷ ꓢꓰꓼ ꓐꓯ ꓠꓯ ꓥ꓿ ꓪꓴꓸ ꓐꓯ ꓕꓲ ꓞꓲ ꓟ ꓠꓽ ꓣꓱꓽ ꓕꓯ ꓟꓵꓽ ꓪ ꓠꓽ ꓮꓽ ꓘꓶꓸ ꓕꓲ ꓢꓳꓽ ꓧꓳ ꓠꓬ ꓮ ꓓꓯ ꓡ ꓬꓰ ꓕꓯ ꓡꓰ ꓗ ꓡ ꓡꓯ ꓟꓽ ꓢꓷ ꓥ꓿ ꓮ ꓓꓯ ꓣꓳ ꓟꓲ ꓠꓯ ꓕꓲ ꓢꓲꓽ ꓟ ꓗꓪ ꓠꓽ ꓠꓲ ꓢꓴ ꓓꓴ ꓜꓳꓽ ꓓꓴ ꓟ ꓐꓯ ꓖꓴ ꓟꓽ ꓓ꓿ ꓪꓴꓸ ꓡꓰ ꓐꓯ ꓡ ꓐꓯ ꓟꓲ ꓪꓴ-ꓢ ꓠꓲ ꓧꓳꓽ ꓧꓳꓽ ꓡ ꓕꓽ ꓮ ꓡꓲ ꓔ ꓐꓯ ꓟꓲ ꓧꓪ ꓧꓪ ꓔꓲ ꓡꓳ ꓡ ꓐꓷ꓿ ꓐꓹ ꓗꓪ ꓪ ꓖꓲ ꓟꓽ ꓛꓲ ꓣꓳ ꓙꓳ꓿ ꓗꓪ ꓡ ꓡ ꓒꓶ ꓗꓪ ꓔ ꓛꓲ꓾ ꓛꓬꓸ ꓟꓯꓼ ꓣꓳ ꓗꓪ ꓡ ꓡ ꓒꓶ ꓗꓪ ꓔ ꓛꓲ ꓡ ꓕꓽ ꓮ ꓠꓯ ꓬꓲ ꓙꓬ ꓕꓲ ꓗꓷ ꓡꓰ ꓟꓽ ꓖꓶ ꓓꓳ ꓡ꓿ ꓟꓷꓽ ꓠꓷꓹ ꓡꓰ ꓠꓲ ꓙꓴ ꓬꓰ ꓖꓴ ꓕꓲ ꓡꓰ ꓡꓶꓽ ꓕꓲ ꓡꓰ ꓠꓽ ꓪꓴꓸ ꓑꓸ ꓩꓴ ꓡꓰ ꓗꓷ ꓗꓪ ꓟꓷꓽ ꓠꓷꓹ ꓗꓪ ꓮ ꓠꓯ ꓡꓶꓽ ꓟꓽ ꓖꓰ ꓕꓯ ꓢꓲ ꓠꓲ ꓗꓪ ꓡ ꓡ ꓒꓶ ꓗꓪ ꓛꓲ ꓡ꓿ ꓪꓴ-ꓢ ꓔꓯ ꓫꓸ ꓟꓳ꓿ ꓮ ꓕꓽ ꓛꓲ ꓡ ꓕꓽ ꓗꓷ ꓣꓳ ꓕꓯ ꓟꓬꓱꓽ ꓖꓬ ꓡꓰ ꓟꓽ ꓔ꓿ ꓕꓯ ꓟꓬꓱꓽ ꓖꓬ ꓕꓯ ꓠꓬ ꓞꓳ ꓤ ꓠꓬ ꓠꓬ ꓡꓰ ꓠꓬ ꓣꓳ ꓮ ꓢꓯꓸ ꓗꓪ ꓞꓳ ꓤ ꓟ ꓔꓯ ꓕꓲ ꓘꓴ ꓓꓵꓽ ꓝꓲ꓾ ꓧꓪꓽ ꓒꓴ ꓕꓯ ꓔꓯ ꓕꓲ ꓘꓴ ꓓꓵꓽ ꓝꓲ꓾ ꓕꓲ ꓓꓶꓽ ꓟꓽ ꓖꓰ ꓝꓲˍ ꓟ ꓧꓪꓽ ꓒꓴ ꓕꓽ ꓠꓲ ꓠ ꓘꓴ ꓟ ꓬꓸ ꓘꓴ ꓡꓰ ꓔ ꓢꓯꓼ ꓦ ꓕꓯ ꓬꓲ ꓪꓽ ꓛꓲ ꓓꓯ ꓖꓴ ꓪ꓿ ꓮ ꓐꓳ ꓟ ꓔꓯ ꓢꓷꓸ ꓢꓲ ꓠꓲ ꓬꓳ ꓮ ꓢꓯꓸ ꓔꓯ ꓕꓲ ꓘꓴ ꓡꓱ ꓝꓲˍ ꓐꓴ꓾ ꓕꓯ ꓔꓯ ꓕꓲ ꓘꓴ ꓡꓱ ꓝꓲ꓾ ꓕꓲ ꓑꓸ ꓡꓰ ꓓꓳ ꓖꓴ꓿ ꓟ-ꓡꓯ-ꓫꓲ-ꓬ ꓗꓪ ꓛꓲ ꓡ ꓔꓯ ꓗꓴ ꓙꓲ ꓥꓪ ꓧꓶ ꓛꓲ ꓡ ꓓꓴ ꓐꓯ ꓦ ꓟ ꓠꓽ ꓗꓴ ꓙꓲ ꓢ ꓞꓲ ꓧꓶ ꓡꓰ ꓠꓲ ꓙꓱ ꓠꓬ ꓚꓳ ꓟꓽ ꓓꓳ ꓡ ꓪ ꓢꓲ꓿ ꓮ ꓠꓯ ꓮ ꓗꓪ ꓠꓽ ꓮꓸ ꓫꓵ ꓒ ꓠꓽ ꓮꓸ ꓫꓵ ꓒ ꓟꓽ ꓢꓲ ꓗ ꓡ ꓒ ꓖꓶ ꓙꓳ ꓖꓪ ꓣꓳ ꓢꓲ ꓡꓰ ꓔꓳ ꓫꓵ ꓟꓬ ꓕꓲ ꓒꓵ ꓓ꓿ ꓬꓲ ꓐꓵ ꓟ ꓗ ꓡ ꓑꓯ ꓐꓵ ꓥ ꓢꓲ ꓮꓸ ꓫꓵ ꓐꓵ ꓥ ꓢꓲ ꓟꓽ ꓢ ꓡ ꓐꓵ ꓥ ꓢꓲ ꓔꓲ ꓫꓳ ꓠ ꓘꓴ ꓡꓯ ꓡ ꓐꓶ ꓬꓰ ꓗꓪ ꓛꓲ ꓮ ꓕꓽ ꓘꓶ ꓟꓽ ꓓꓳ ꓡ꓾ ꓮ ꓕꓽ ꓘꓶ ꓟꓽ ꓓꓳ ꓔ꓿ ꓬꓲ ꓡꓯꓼ ꓒꓯꓹ ꓟꓶ ꓡꓰ ꓡꓰ ꓔꓳꓹ ꓛꓲ ꓦ ꓛꓳꓽ ꓠꓹ ꓕꓯ ꓠꓯ ꓬꓲ ꓙꓬ ꓫꓴꓽ ꓫꓴꓽ ꓕꓲ ꓔ ꓐꓷ ꓗꓪ ꓛꓳꓽ ꓡꓰ ꓛꓳꓽ ꓟꓽ ꓙꓲ꓿ ꓟꓶ ꓕꓯ ꓢꓲ ꓥꓪ ꓠꓴꓽ ꓗꓷ ꓠꓬꓹ ꓖꓴ ꓟ ꓠꓯ ꓗꓪ ꓟꓶ ꓡꓰ ꓢꓲ ꓗꓷ ꓦ ꓐꓷ ꓟ ꓥꓪ ꓠꓴꓽ ꓢ ꓑ ꓡ ꓗꓴ ꓓꓵ ꓕꓲ ꓠꓶꓸ ꓫꓵꓽ ꓔ ꓫꓵꓽ ꓔꓯ ꓕꓲ ꓒꓵꓽ ꓮ ꓕꓯ ꓓꓳ ꓡ ꓕꓽ ꓠꓲ ꓮ ꓗꓪ ꓢꓴ ꓲ-ꓟꓲ-ꓖꓣ-ꓫꓲ ꓗꓪ ꓕꓲ ꓝꓮꓲ ꓩꓴ ꓡ ꓪ꓿ ꓮ ꓕꓯ ꓥ ꓠꓴ ꓠꓽ ꓠꓲ ꓪꓴꓸ ꓡꓰ ꓮ ꓡꓲ ꓐꓯ ꓬꓲ ꓝꓮꓲ ꓗꓪ ꓘꓰꓻ ꓐꓯ ꓟ ꓡꓳꓸ ꓠꓬꓲ ꓔ꓿ ꓠꓴ ꓢꓴ ꓗꓷ ꓠꓯꓸ ꓛꓳ ꓪ ꓐꓯ ꓠꓲ ꓠꓴ ꓙꓲ ꓟ ꓔꓯ ꓡꓳꓸ ꓠꓬꓲ ꓔ꓿ ꓮ ꓗꓪ ꓚꓳ ꓮ ꓗꓪ ꓚꓳ ꓡ ꓪ ꓫꓵ ꓟ ꓢꓲ ꓖꓪ ꓣꓳ ꓢꓲ ꓡꓰ ꓔ ꓪ ꓫꓵ ꓠꓯ ꓓꓶ ꓘꓰꓻ ꓕꓲ ꓟ ꓠꓽ ꓮ ꓡꓲ ꓟ ꓡꓰ ꓟ ꓚ ꓔꓳ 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 ꓗꓪ ꓡꓱ ꓣꓳ ꓟ ꓢ ꓞꓲ ꓡꓰ ꓡꓱ ꓓꓳ ꓪꓰ ꓐꓷ꓿ ꓞꓳ ꓠꓯꓼ ꓟ ꓖꓶ ꓙꓲ ꓖꓴ ꓕꓲ ꓫꓵꓽ ꓙꓳˍ ꓟ ꓠꓲ ꓮ ꓟ ꓬꓲ ꓐꓯ ꓟꓽ ꓑꓶꓸˍ ꓐꓷ꓿ ꓒꓴ ꓒꓴ ꓔ ꓪ ꓫꓵꓽ ꓟꓯꓼ ꓢꓪꓸ ꓡꓰ ꓢꓴ ꓓꓶꓽ ꓔꓲ ꓪ ꓬꓲ ꓔꓯ ꓬꓲ ꓟꓽ ꓑꓶꓸ ꓐ ꓪꓴꓸ ꓙꓲ ꓡꓳ ꓪꓰ ꓪꓴ꓿ ꓥꓪ ꓠꓴꓽ ꓠꓽ ꓞꓲ ꓕꓲ ꓙꓵꓹ ꓟꓽ ꓞꓲ ꓕꓲ ꓢꓲ ꓬꓲ ꓐꓽ ꓓꓳ ꓡ꓿ ꓪꓴ-ꓢ ꓔꓯ ꓫꓸ ꓟꓳ꓿ ꓬꓳ ꓟꓵꓽ ꓡꓳꓸ ꓒ ꓙꓬ ꓒꓴ ꓙꓬ ꓒꓴ ꓐꓯ ꓖꓶ ꓟꓸ ꓒ ꓖꓪ ꓣꓳ ꓢꓶꓽ ꓡꓰ ꓔꓲ ꓠꓯ ꓠꓯ ꓔ ꓪ ꓫꓵꓽ ꓕꓲ ꓣꓳ ꓥ ꓐꓷ꓿ ꓮ ꓗꓪ ꓡꓳꓸ ꓠꓬꓹ ꓐꓷ꓿ ꓮ ꓕꓯ ꓟꓸ ꓒ ꓓ-ꓪꓵ ꓗꓷ ꓬꓰ ꓠꓬꓲ ꓬꓲ ꓫꓵꓸ ꓟ ꓗꓪ ꓡꓳꓸ ꓠꓬꓹ ꓪꓴ-ꓢ ꓔꓯ ꓮꓽ ꓘꓶꓸ ꓫꓸ ꓟꓳ꓿ ꓥ ꓠꓴꓽ ꓗꓷ ꓧꓪ ꓡꓰ ꓪ ꓟꓽ ꓫꓴ ꓐꓯ ꓓꓴ ꓟ ꓟꓽ ꓥ꓿ ꓟꓽ ꓪ ꓗꓪ ꓐꓯ ꓐꓽ ꓟꓽ ꓠꓬꓹ ꓚꓰꓼ ꓐꓯ ꓠꓽ ꓗꓪ ꓬꓲ ꓔ ꓓꓴ ꓡꓰ ꓟꓽ ꓢꓷꓸ ꓔ ꓟ꓿ ꓪꓴ-ꓢ ꓔꓯ ꓮꓽ ꓘꓶꓸ ꓫꓸ ꓟꓳ꓿ ꓮꓽ ꓚꓵ ꓪꓴ-ꓢ ꓠꓲ ꓡꓳꓸ ꓙ ꓐꓷ꓿ ꓬꓲꓼ ꓤ ꓠꓬꓲ ꓤ ꓐꓴ ꓥꓪ ꓠꓴꓽ ꓗꓷ ꓬꓲ ꓙꓬ ꓗꓷ ꓟꓽ ꓙꓳ꓿ ꓕꓱ ꓗꓪ ꓠꓽ ꓠꓲ ꓕꓲ ꓧꓶꓸ ꓙ ꓡꓯꓽ ꓘꓳ ꓟ ꓗꓪ ꓠꓲ ꓬꓲ ꓙꓲ ꓟ ꓓꓴ ꓓꓴ ꓙ ꓡꓯꓽ ꓘꓳ ꓓꓴ ꓥꓳ꓿ ꓬꓲꓼ ꓤ ꓠꓬꓲ ꓤ ꓐꓴ ꓙꓳ ꓪꓴꓸ ꓓꓵ ꓕꓱ ꓔꓬ ꓟ ꓪꓴ-ꓢ ꓠꓬ ꓢ ꓣꓳ ꓕꓲ ꓖꓳ ꓓꓱ ꓟ ꓪꓴ-ꓢ ꓥ ꓐꓯ ꓥ꓿ ꓮ ꓑꓳ ꓓꓳ ꓟꓲ ꓟꓲ ꓪꓴ-ꓢ ꓐꓯ ꓘꓶꓽ ꓗꓪ ꓥ ꓟꓲ ꓢ ꓣꓳ ꓗꓪ ꓐꓰ ꓙ ꓡꓯꓽ ꓘꓳ ꓡ ꓥꓳ꓿ ꓥꓪ ꓡꓲ ꓢꓴ ꓥꓳ ꓗꓪ ꓐꓰ ꓙ ꓡꓯꓽ ꓘꓳ ꓓꓳ ꓕꓯ ꓠꓲ ꓥꓪ ꓠꓬꓲ ꓤ ꓟꓸ ꓒ ꓔꓳ ꓢꓲ ꓠꓲ ꓡꓴ ꓟꓲ ꓖꓪ ꓚꓳ ꓠꓲ ꓬꓲ ꓟꓶ ꓧꓶ ꓡ ꓥ꓿ ꓮ ꓕꓯ ꓟ ꓟ ꓔꓲ ꓢꓲ ꓕꓯ ꓪ ꓟ ꓕꓯ ꓢꓲ ꓜꓲ ꓓ ꓟ ꓠꓲ ꓟꓸ ꓒ ꓖꓪ ꓬꓳ-ꓢꓷ ꓠꓲ ꓮꓽ ꓘꓹ ꓥꓳ ꓝꓲ ꓠꓲ ꓕꓲ ꓪꓽ ꓩꓴ ꓡ ꓥ ꓐꓯ ꓓꓴ ꓥ꓿ ꓢ ꓫꓵꓽ ꓗꓷ ꓕꓽ ꓠꓴ ꓪꓽ ꓗꓷ ꓟꓽ ꓜꓽ ꓜꓲ ꓐꓯ ꓠꓯ ꓡꓲ ꓐꓯ ꓟꓽ ꓗꓴ ꓪ ꓥ꓿ ꓮ ꓟ ꓮ ꓙꓳ ꓦꓬꓼ ꓠꓬꓲ ꓗꓪ ꓠꓯ 3 in 1 ꓙꓳ ꓡꓰ ꓘꓳ-ꓩꓲ ꓓꓳ ꓡꓰ 3 in 1 ꓟ ꓓꓳ ꓟ ꓥ ꓕꓲ ꓕꓳ 3 in 1 ꓡꓰ ꓫꓴ ꓦ ꓥꓪ ꓠꓴ ꓡꓰ ꓠꓲ ꓟꓲ ꓟꓲ ꓠꓽ 3 in 1 ꓩꓴ ꓡꓴ ꓟ ꓥ꓿ ꓓꓽ ꓪꓴꓸ ꓟ ꓠꓲ ꓥꓪ ꓩꓴ ꓡ ꓥꓳ꓿ ꓗꓸ ꓠꓯꓸ ꓠꓯꓸ ꓠꓲ ꓟꓸ ꓒ ꓔꓳ ꓢꓲ ꓠꓲ ꓩꓴ ꓡ ꓥꓳ꓿ ꓮ ꓕꓯ ꓮ ꓟꓶ ꓬꓲ ꓟꓶ ꓗꓪ ꓠꓽ ꓠꓲ ꓟꓸ ꓒ ꓖꓳ ꓬꓰ-ꓢꓷ ꓥ꓿ ꓮꓽ ꓢꓳ ꓐꓯ ꓟ ꓖꓪ ꓕꓯ ꓟꓸ ꓒ ꓔꓳ ꓢꓲ ꓐꓯ ꓧꓶꓸ ꓕꓯ ꓡꓰ ꓢꓴ ꓶꓼ ꓓꓳ ꓫꓱꓹ ꓓꓳ ꓟꓬꓱꓽ ꓬꓰ ꓕꓯ ꓟꓸ ꓒ ꓖꓪ ꓬꓰ-ꓢꓷ ꓠꓬ ꓜꓽ ꓖꓴ ꓡꓯ ꓜꓽ ꓖꓴ ꓡꓯ ꓬꓲ ꓖꓳ ꓓꓱ ꓡꓰ ꓕꓲ ꓟꓽ ꓔ꓿ ꓮ ꓟꓶ ꓠꓽ ꓠꓲ ꓬꓲ ꓖꓳ ꓓꓱ ꓖꓶ ꓮꓽ ꓐꓶ ꓕꓲ ꓘꓪ ꓡ ꓪ꓿ ꓬꓲ ꓪꓴꓽ ꓑꓳ ꓠꓻ ꓐꓯ ꓖꓶ ꓖꓶ ꓮꓽ ꓑꓴ ꓕꓲ ꓟ ꓔꓯꓹ ꓔ ꓡꓰ ꓔ ꓟ ꓕꓳ ꓕꓳ ꓐꓰ꓿ ꓮ ꓪꓴꓸ ꓮꓽ ꓘꓹ ꓟꓬ ꓖꓬ ꓕꓽ ꓠꓽ ꓠꓲ ꓜꓽ ꓖꓴ ꓡꓯ ꓥ ꓜꓽ ꓖꓴ ꓡꓯ ꓤ ꓖꓬ ꓙꓳ꓿ ꓮ ꓕꓯ ꓦꓲ ꓗꓪ ꓮꓽ ꓢꓳ ꓐꓯ ꓮꓽ ꓘꓹ ꓒ ꓕꓶ ꓖꓶ ꓐꓰ ꓛꓲ ꓟꓶ ꓢꓲ ꓮꓽ ꓘꓶꓸ ꓖꓪ ꓟꓽ ꓗꓴ ꓔ ꓢꓲ ꓙꓳ꓿ ꓮ ꓕꓯ ꓟꓸ ꓒ ꓖꓪ ꓬꓰ-ꓢꓷ ꓠꓲ ꓡꓲ ꓢꓴ ꓢꓲ ꓛꓬ ꓕꓳ ꓢꓴ ꓦꓬꓼ ꓖꓬ ꓕꓯ ꓗꓽ ꓟ ꓦ ꓐꓯ ꓟꓽ ꓢꓴ ꓟꓵ ꓖꓬ ꓕꓯ ꓢꓴ ꓡꓲ ꓒꓲꓼ ꓔꓯ ꓛꓳ꓿ ꓮꓸ ꓫꓵ ꓟꓵ ꓖꓬ ꓕꓯ ꓮꓸ ꓫꓵ ꓢꓲ ꓞꓳ ꓐꓯ ꓕꓯ ꓬꓲ ꓗꓷ ꓘꓹ ꓓꓰ ꓚꓳ ꓓꓯ ꓕꓯ ꓠꓽ ꓙꓲ ꓙꓲ ꓓꓯ ꓕꓯ ꓗꓪ ꓕꓲ ꓕꓱ ꓬꓰ ꓐꓰ ꓛꓲ ꓟ ꓣꓴ ꓐꓯ ꓟ ꓮ ꓑ ꓘꓹ ꓛꓲ ꓕꓯ ꓟꓶ ꓞꓳ ꓕꓲ ꓕꓳ ꓡꓱ ꓓꓴ ꓬꓰ ꓐꓯ ꓟ ꓪꓴꓸ ꓡꓰ ꓟ ꓥ꓾ ꓪꓴꓸ ꓡꓰ ꓔꓯ ꓟ ꓥ ꓛꓬ ꓟꓳ꓿ ꓗꓹ ꓪꓴꓸ ꓡꓰ ꓢꓯꓼ ꓕꓵꓼ ꓢꓲ ꓠꓲ ꓗꓸ ꓠꓯꓸ ꓠꓯꓼ ꓶꓼ ꓓꓳ ꓫꓱꓹ ꓓꓳ ꓟ ꓬꓲ ꓢꓲꓽ ꓟ ꓓꓱꓼ ꓡ ꓢꓲ ꓟꓶ ꓠꓽ ꓮꓽ ꓘꓹ ꓒ ꓕꓶ ꓗꓷ ꓘꓶꓸ ꓦ ꓡꓱ ꓡ ꓪ꓿ ꓮꓽ ꓘꓹ ꓒ ꓕꓶ ꓦ ꓡꓱ ꓟ ꓮꓽ ꓘꓹ ꓟ ꓡꓰ ꓦ ꓡꓱ꓿ ꓣꓳ ꓕꓯ ꓟꓵꓽ ꓢꓴ ꓠꓽ ꓮꓽ ꓘꓹ ꓐꓯ ꓕꓯ ꓖꓪ ꓮꓸ ꓫꓵ ꓐꓯ ꓮ ꓡꓯ ꓐꓶꓽ ꓛꓶ ꓔꓯ ꓐꓯ ꓫꓵ꓿ ꓪꓴꓸ ꓟ ꓟꓽ ꓥ ꓟ ꓮꓽ ꓘꓹ ꓔꓳꓸ ꓗꓯ ꓟꓽ ꓥ ꓟ ꓞꓳ ꓟ ꓞꓳ ꓤ ꓔꓯ ꓐꓯ ꓠꓬꓲ ꓪꓴꓽ ꓫꓵ ꓥ꓿ ꓮꓽ ꓘꓹ ꓫꓵ ꓐꓯ ꓠ ꓖꓼ ꓒ ꓕꓯ ꓐꓯ ꓫꓵ꓿ ꓠ ꓖꓼ ꓐꓯ ꓕꓯ ꓡꓳ ꓫꓵ ꓒ ꓕꓯ ꓐꓯ ꓕꓯ ꓠꓬꓲ ꓘꓶꓽ ꓛꓲ ꓔꓯ ꓐꓯ ꓪꓴꓽ ꓕꓯ ꓠꓬꓲ ꓘꓶꓽ ꓛꓲ ꓔꓯ ꓠ ꓖꓼ ꓐꓯ ꓫꓵ꓿ ꓕꓯ ꓟꓵꓽ ꓡꓰ ꓢꓴ ꓕꓯ ꓥ ꓟꓲ ꓟꓲ ꓠꓽ ꓠꓲ ꓮ ꓡꓲ ꓐꓯ ꓡꓲ ꓢꓴ ꓥꓳ ꓡꓰ ꓐꓶ ꓢꓷꓸ ꓠ ꓛꓲ ꓪꓴꓸ ꓡꓰ ꓐꓯ ꓪꓴꓽ ꓪ꓿ ꓳ ꓘꓰ ꓬꓲꓼ ꓤ ꓠꓬꓲ ꓤ ꓐꓴ ꓣꓳ ꓢꓲꓽ ꓫꓬ ꓕꓳ ꓶ ꓔꓯ ꓙꓵꓽ ꓡꓳꓸ ꓠꓬꓲ ꓕꓯ ꓮꓸ ꓫꓵ ꓟꓳˍ꓿ ꓢꓲꓽ ꓫꓬ ꓕꓳ ꓶ ꓔꓯ ꓡꓳꓸ ꓠꓬꓲ ꓕꓯ ꓠꓬ ꓮ ꓟꓶ ꓣꓳ ꓐꓰ ꓮꓽ ꓘꓶꓸ ꓪ꓿ ꓮꓸ ꓫꓵ ꓥ ꓐꓯ ꓕꓯ ꓠꓬ ꓢꓲꓽ ꓫꓬ ꓕꓳ ꓶ ꓗꓪ ꓪꓴꓸ ꓔꓴ ꓗꓪ ꓐꓰ ꓡꓳꓹ ꓬꓰ ꓗꓪ ꓛꓲ ꓠꓲ ꓣꓳ ꓮꓸ ꓫꓵ ꓟꓳˍ꓿ ꓞꓳ ꓤ ꓕꓯ ꓟ ꓙꓳ ꓡ ꓕꓲ ꓠꓬꓲ ꓗꓪ ꓚꓳꓸ ꓠꓲ ꓠꓬꓹ ꓖꓴ ꓚꓵˍ ꓟ ꓐꓰ ꓞꓳ ꓤ ꓠꓬ ꓬꓲ ꓠꓬꓹ ꓖꓴ ꓪ ꓪꓴꓸ ꓗꓪ ꓛꓲˍ ꓟ ꓠꓬ ꓗ ꓑꓳꓸ ꓔꓬ ꓡ ꓕꓲ ꓖ ꓗꓪ ꓖꓬ ꓔꓶ ꓙꓱꓽ ꓕꓲ ꓟ ꓗꓪ ꓖꓬ ꓐꓯ ꓓꓳ ꓟ ꓪꓴꓸ ꓟ ꓟꓳꓻ ꓐꓷ꓿ ꓮ ꓟꓶ ꓧꓪ ꓒꓴ ꓟꓴ ꓗꓪ ꓐꓯ ꓕꓯ ꓠꓬ ꓡꓰ ꓐꓯ United States is the country of immigration ꓐꓯ ꓫꓵ ꓐꓯ꓿ United States is the country of immigration. Australia is the country of immigration. ꓮ ꓐꓳ ꓓꓴ ꓞꓳ ꓤ ꓬꓲ ꓚꓰ ꓐꓯ ꓟ ꓟꓽ ꓙꓳ꓿ ꓗꓪ ꓕꓲ ꓗ ꓚꓳ ꓡ ꓢꓲ ꓮ ꓗꓪ ꓠꓬꓹ ꓢꓲ ꓠꓲ ꓮ ꓗꓪ ꓪꓴꓽ ꓡ ꓢꓲ ꓠꓲ ꓮ ꓗꓪ ꓗꓷ ꓮ ꓗꓪ ꓓꓯ ꓡꓳ ꓬꓰ ꓟ ꓥ꓿ ꓮ ꓗꓪ ꓚꓳ ꓕꓲ ꓚ ꓠꓱ ꓐꓯ ꓗꓪ ꓖꓬ ꓥ ꓐꓯ ꓫꓵ ꓞꓳ ꓤ ꓟ ꓪꓴꓸ ꓡꓰ ꓐꓯ ꓥ꓿ ꓞꓳ ꓤ ꓗꓷ ꓪꓴꓸ ꓡꓰ ꓔꓲ ꓬꓲ ꓚꓰ ꓪꓴꓸ ꓕꓳ ꓗꓪ ꓞꓳ ꓤ ꓟ ꓗꓪ ꓪꓴꓸ ꓔꓴ ꓬꓲ ꓓꓰ ꓐꓱ ꓗꓪ ꓪꓴꓸ ꓔꓴ ꓬꓲ ꓓꓰ ꓐꓱ ꓗꓪ ꓚꓳ ꓪꓴꓸ ꓔꓴ ꓢꓲ ꓠꓯ ꓗꓪ ꓡꓳ ꓬꓰ ꓟ ꓥ꓿ ꓮ ꓗꓪ ꓚꓳ ꓓꓳ ꓡ ꓠ ꓗꓷ ꓬꓰ ꓓꓵꓽ ꓡ ꓬꓰ ꓡ ꓬꓰ ꓟꓽ ꓙꓲ꓿ ꓮ ꓡ ꓣꓳ ꓡꓰ ꓗꓷ ꓡ ꓟꓽ ꓢꓷ꓿ ꓮ ꓟꓶ ꓟ-ꓡꓯ-ꓫꓲ-ꓬ ꓔ ꓓꓶꓽ ꓛꓲ ꓡꓳ꓿ ꓕꓲ ꓧꓶꓸ ꓡ ꓬꓰ ꓗ ꓐꓯ ꓡ ꓬꓰ ꓐꓯ ꓡ ꓬꓰ ꓫꓵ ꓡꓰ ꓠꓬꓹ ꓖꓴ ꓟꓽ ꓙꓳ ꓗꓷ ꓬꓰ꓿ ꓣꓳ ꓦꓲ ꓮ ꓗꓪ ꓟꓽ ꓓꓻꓳ꓿ ꓣꓳ ꓟꓲ ꓠꓯ ꓮ ꓗꓪ ꓟꓽ ꓓꓻꓳ꓿ ꓥ ꓣꓳ ꓪꓴꓽ ꓐꓱ ꓖꓶ ꓟꓽ ꓓꓻꓳ꓿ ꓠꓬꓹ ꓐꓯ ꓡ ꓬꓰ ꓐꓯ ꓠꓬꓹ ꓟꓽ ꓚ ꓠꓬꓹ ꓟꓽ ꓗꓴꓸ ꓔ꓿ ꓧꓶꓸ ꓕꓯ ꓕꓯ ꓟꓵ ꓡ ꓢꓴ ꓥ ꓠꓴ ꓠꓬꓲ ꓤ ꓕꓲ ꓣꓳ ꓙꓳ ꓮ ꓒꓲ ꓐꓯ ꓫꓵ꓿ ꓮ ꓒꓲ ꓠꓽ ꓖꓽ ꓟ ꓓꓯ ꓓꓵꓽ ꓙꓽ ꓐꓯ ꓢꓲ ꓡ ꓬꓰ ꓕꓽ ꓦ ꓒꓴ ꓢ ꓟ ꓔꓯ ꓔꓶ ꓡ ꓡꓳ꓿ ꓮ ꓡꓲ ꓗꓷ ꓮ ꓠꓯ ꓬꓳ ꓠꓬꓹ ꓟꓽ ꓚ ꓕ ꓐꓯ ꓮ ꓔ ꓠꓯ ꓞꓲ ꓠꓯ ꓕꓳ ꓔ ꓥ ꓙꓳ ꓠꓬꓲ ꓮ ꓔꓳ ꓖꓶ ꓟꓽ ꓙꓳ ꓙꓳ ꓠꓬꓹ ꓟꓽ ꓚ ꓗꓷ ꓬꓰ꓿ ꓮ ꓟꓬꓲ ꓕꓲ ꓡꓯ ꓣꓳ ꓥ ꓟꓲ ꓪꓴꓸ ꓡꓰ ꓔꓲ ꓡꓯꓼ ꓫꓵ ꓡꓯꓼ ꓫꓵ ꓡꓯꓼ ꓫꓵ ꓡꓰ ꓖꓲ ꓠ ꓗꓷ ꓬꓰ꓿ ꓥ ꓖꓳ ꓡꓱ ꓥ ꓟꓲ ꓔꓶ ꓙꓳ ꓢꓲ ꓙꓳ ꓢꓲ ꓖꓬ ꓟ ꓐꓰ ꓔꓶ ꓙꓳ ꓟꓽ ꓙꓳ ꓟ ꓟꓽ ꓫꓵ ꓪ꓿ ꓮ ꓓꓯ ꓤ ꓠꓱ ꓐꓴ ꓮ ꓓꓯ ꓥ ꓟꓲ ꓖꓲ ꓠꓲ ꓫꓵ ꓖꓬ ꓟ ꓥ ꓠꓬꓹ ꓟꓽ ꓓꓻ ꓫꓵ ꓡꓯ ꓖ ꓫꓵ ꓪꓴ ꓟ ꓙꓳ ꓬꓰ ꓔꓯ ꓥ ꓕꓽ ꓜꓽ ꓐꓯ ꓟ ꓜꓽ ꓕꓯ ꓮ ꓡꓲ ꓗꓷ ꓬꓰ ꓠꓬꓹ ꓟꓽ ꓓꓻ꓿ ꓚꓵ ꓚꓵ ꓔꓯ ꓐꓯ ꓪꓴ-ꓢ ꓠꓲ ꓪꓴꓸ ꓔꓴ ꓕꓯ ꓪꓴ-ꓢ ꓠꓽ ꓮꓸ ꓫꓵ ꓚꓰꓼ ꓗꓷ ꓕꓯ ꓙꓲˍ ꓡꓳ ꓐꓯ꓾ ꓮꓸ ꓫꓵ ꓚꓰꓼ ꓗꓷ ꓕꓯ ꓙꓲˍ ꓡꓳ ꓐꓯ꓾ ꓞꓳ ꓤ ꓚꓰꓼ ꓗꓷ ꓕꓯ ꓙꓲˍ ꓡꓳ ꓐꓯ꓿ ꓮ ꓓꓯ ꓬꓲ ꓔꓲꓸ ꓠꓬꓹ ꓕꓯ ꓮ ꓕꓯ ꓟ ꓟꓽ ꓙꓲ ꓪꓴꓸ ꓕꓯ ꓢꓲ ꓐꓯ ꓬꓲ ꓔꓲꓸ ꓠꓬꓹ ꓕꓯ ꓟꓽ ꓙꓲ ꓐꓯ꓿ ꓗꓸ ꓠꓯ ꓬꓲ ꓔꓯ ꓟꓶ ꓞꓲ ꓢꓲ ꓠꓲ ꓬꓲ ꓠꓲ ꓖꓴ ꓕꓲ ꓛꓲ ꓣꓴ ꓢꓲ ꓠꓲ ꓬꓲ ꓪꓽ ꓟ ꓚꓰꓼ ꓓꓳ ꓕꓯ ꓚꓱꓹ ꓶ ꓕꓯ ꓡꓰ ꓗꓷ ꓬꓰ꓿ Oh, very good ꓐꓯˍ ꓟ꓾ very good. ꓖꓪ ꓬꓳ ꓢꓶꓽ ꓕꓯ ꓡꓯ ꓕꓲ ꓟ ꓔꓯ ꓔ ꓕꓯ no, not good. ꓮ ꓟꓶ ꓥ ꓠꓬꓲ ꓟ ꓕꓲ ꓠꓴ ꓠꓲ ꓬꓲ ꓔꓯ ꓖꓬ ꓥ꓾ ꓬꓲ ꓢꓲ ꓠꓴ ꓔꓯ ꓡ ꓥ꓿ ꓪꓴꓸ ꓡꓰ ꓬꓲ ꓪꓽ ꓔꓲ ꓕꓲ ꓛꓱ ꓗꓷ ꓕꓯ very good. ꓥ ꓠꓬꓲ ꓟ ꓟꓽ ꓥ ꓐꓯ ꓜꓽ ꓟꓲ ꓡꓰ ꓜꓽ ꓡꓶꓽ ꓪ ꓟꓽ ꓘꓪ ꓟ ꓕꓲ ꓟ ꓟ꓿ ꓮꓽ ꓚꓵ ꓦꓲ ꓢꓲ ꓟ ꓙꓳ ꓕꓯ ꓐꓲ ꓜꓲꓼ ꓬꓰ꓿ ꓪꓴꓸ ꓐꓳ ꓓꓳ ꓣꓳ ꓥ ꓟꓲ ꓗꓪ ꓕꓲ ꓘꓴ ꓗꓷ ꓠꓬꓹ ꓢꓲ ꓠꓽ ꓐꓲ ꓜꓲꓼ ꓡ ꓟꓽ ꓠ ꓐꓷ ꓡꓯ꓿ You have to go from one place to another place, but you have to go with the purpose. ꓔꓶ ꓙꓱꓽ ꓙꓳ ꓢꓲ ꓖꓰ ꓠ ꓔ꓿ ꓮ ꓕꓯ ꓔꓶ ꓙꓱꓽ ꓙꓲˍ ꓟ ꓔꓶ ꓙꓱꓽ ꓠꓬ ꓣꓳ ꓔꓲ ꓣꓳ ꓔꓶ ꓔ ꓟ ꓔꓶ ꓙꓱꓽ ꓠꓬ ꓠꓬ ꓟꓽ ꓙꓲˍ ꓐꓷ ꓓ꓿ ꓓꓳꓽ ꓟꓲ ꓪ ꓡꓯ ꓐꓯ ꓡꓯꓸ ꓟꓽ ꓘꓹ ꓐꓯ ꓟꓽ ꓥ꓿ ꓠꓴ ꓔꓲ ꓠꓴ ꓩꓴ ꓐꓯ ꓟꓽ ꓓ ꓐꓷ ꓟ꓿ ꓮ ꓡꓲ ꓥ ꓟꓲ ꓪꓴ-ꓢ ꓔ ꓙ ꓕꓯ ꓢꓲ ꓠꓲ ꓓ ꓐꓷ꓿ You have to go with God's purpose and with God in you. ꓟꓲ ꓟꓲ ꓠꓴ ꓪꓽ ꓜꓴ ꓟ ꓕꓲ ꓖ ꓖꓰ ꓠ ꓔ ꓟꓽ ꓥ꓿ ꓕꓲ ꓗꓪ ꓠꓽ ꓟꓽ ꓠꓬꓹ ꓚꓬ ꓡ꓾ ꓒꓯ-ꓟ-ꓠꓯꓸ ꓠꓽ ꓟꓽ ꓠꓬꓹ ꓚꓬ ꓟ ꓮ ꓡꓲ ꓪꓽ ꓔꓶ ꓙꓱꓽ ꓟꓽ ꓙꓳ꓿ ꓗꓳ ꓡ ꓟ ꓥꓪ ꓘꓳ ꓕꓯ ꓡ ꓕꓯ ꓞꓳ ꓒꓯꓹ ꓐꓴ ꓕꓲ ꓐꓱ ꓟꓽ ꓠꓬꓹ ꓟ꓿ ꓟꓸ ꓒ ꓠꓴ ꓒꓲ ꓕꓱ ꓗꓷ ꓬꓲ ꓪꓴꓸ ꓓꓵ ꓟꓲꓽ ꓟꓲ ꓡꓰ ꓔ ꓟ ꓟꓽ ꓠꓬꓹ ꓐꓷ ꓟꓽ ꓟꓶ꓿ ꓚꓳ ꓮꓳ-ꓢꓷ-ꓡꓰ ꓗꓪ ꓐꓷ ꓟꓲꓽ ꓟꓲ ꓐꓳ ꓢꓯꓼ ꓟ ꓬꓲ ꓐꓷ ꓔ ꓬꓲ ꓐꓷ ꓙꓳ ꓙꓳ ꓖꓰ ꓪꓴꓸ ꓐꓷ꓿ ꓧꓪ ꓩꓴ ꓟꓶ ꓖꓰ ꓢꓴ ꓖꓰ꓾ ꓮ ꓗꓪ ꓖꓰ ꓢꓴ ꓖꓰ꓿ ꓪꓴꓸ ꓡꓰ ꓖꓰ ꓖꓴ ꓪ꓿ ꓠꓴ ꓥ ꓟꓲ ꓕꓲ ꓖ ꓗꓪ ꓖꓰ ꓠ ꓔ ꓟꓽ ꓥ꓿ ꓕꓲ ꓖ ꓗꓪ ꓖꓰ ꓠ ꓔ꓿ ꓮ ꓕꓯ ꓠꓴ ꓖꓰ ꓕꓯ ꓮ ꓡꓲ ꓐꓰ ꓖꓰ ꓐꓯ꓿ ꓪꓴ-ꓢ ꓔꓶ ꓙꓱꓽ ꓢꓲ ꓙꓳ ꓢꓲ ꓖꓰ꓿ ꓟꓽ ꓢꓷꓸ ꓪꓴꓸ ꓟꓯꓼ ꓡꓯꓼ ꓫꓵ ꓠ ꓠꓬꓲ ꓪꓴ-ꓢ ꓔꓶ ꓙꓱꓽ ꓟ ꓡꓰ ꓧꓪ꓿ ꓬꓲꓼ ꓤ ꓠꓬꓲ ꓤ ꓐꓴ ꓣꓳ ꓟꓸ ꓟꓲ ꓗꓪ ꓡꓳꓸ ꓠꓬꓲ ꓕꓽ ꓪꓴ-ꓢ ꓔꓶ ꓙꓱꓽ ꓙꓳ ꓢꓲ ꓖꓰ ꓢꓴ ꓟꓶ ꓠꓯ ꓮꓸ ꓫꓵ ꓙꓳ ꓐꓯ꓾ ꓪꓴ-ꓢ ꓶꓼ ꓤ ꓫꓴꓸ ꓤ꓾ blessing. Blessing is different from cursing. ꓶꓼ ꓤ ꓫꓴꓸ ꓤ ꓐꓰ ꓙꓱꓽ ꓟ ꓠꓯ ꓟꓽ ꓫꓱꓸ ꓪ꓿ ꓙꓱꓽ ꓔ ꓐꓯ ꓠꓲꓽ ꓠꓲ ꓟꓽ ꓪꓴꓽ ꓡ꓾ ꓟꓽ ꓮꓳ ꓟꓲ ꓡ꓾ ꓥ ꓬꓲ ꓐꓶꓹ ꓟꓽ ꓐꓶꓹ ꓡ꓾ ꓗꓹ ꓛꓲ ꓟ ꓟꓽ ꓙꓳ꓿ ꓖꓳ ꓡꓱ ꓥ ꓟꓲ ꓶꓼ ꓤ ꓫꓱꓹ ꓤ ꓐꓲ ꓞꓹ ꓢꓴ ꓠꓬ ꓶꓼ ꓙꓳ ꓫꓱꓹ ꓙꓳ ꓗꓹ ꓛꓲ ꓟ ꓙꓳ꓿ ꓮ ꓡꓲ ꓢꓲ ꓶꓼ ꓙꓳ ꓫꓱꓹ ꓙꓳ ꓟ ꓒꓬꓱꓼ ꓡ꓿ ꓪꓴ-ꓢ ꓠꓲꓹ ꓒꓴˍ ꓟ ꓕꓲ ꓣꓳ ꓟꓯꓼ ꓬꓰ ꓶꓼ ꓛꓳˍ ꓥ ꓙꓳ꓿ ꓮ ꓕꓯ ꓥ ꓟꓲ ꓪꓴ-ꓢ ꓗꓹ ꓛꓲ ꓕꓯ ꓪꓴ-ꓢ ꓡꓰ ꓐꓯ ꓖꓴ ꓐꓯˍ ꓟ ꓥ꓿ ꓟꓵ ꓛꓲ ꓟꓲ ꓚꓬꓹ ꓕꓯ ꓖꓶ ꓕꓲ ꓫꓵꓽ ꓚꓰꓼ ꓓꓳ ꓕꓯ ꓜꓳꓽˍ ꓐꓯ ꓕꓯ ꓖꓴ ꓖꓴ ꓐꓯ ꓕꓯ ꓠꓬ ꓫꓬꓹ ꓐꓯ ꓪꓴ-ꓢ ꓶꓼ ꓥꓳ ꓙꓱꓽ ꓐꓯ ꓫꓵ꓿ ꓳ ꓐꓯ ꓣꓳ ꓓꓵꓽ ꓙꓽ ꓠ ꓔ ꓟ ꓟꓲ ꓟꓲ ꓣꓳ ꓕꓲ ꓗꓪ ꓛꓲ ꓡ ꓕꓯ ꓪꓴ-ꓢ ꓣꓳ ꓔꓯ ꓖꓴ ꓐꓯ ꓡ ꓥ ꓠꓬ ꓕꓲ ꓟ ꓟꓽ ꓜꓳꓽˍ ꓟ ꓐꓯ꓿ Each one of us, ꓣꓳ ꓕꓲ ꓣꓳ ꓕꓲ ꓣꓳ, we have our past. We have our past. ꓣꓳ ꓔ ꓟ ꓙꓳˍ, ꓣꓳ ꓗꓴꓸ ꓗꓷ ꓟ ꓙꓳˍ, ꓥꓪ ꓠꓲꓹ ꓥꓪ ꓗꓴꓸ ꓗꓷ ꓟ ꓙꓳˍ. I'm not the same person that I used to be. ꓥꓪ ꓠꓽ ꓥꓪ ꓧꓶꓸ ꓕꓯ ꓥꓪ ꓕꓲ ꓣꓳ ꓟ ꓥꓪ ꓞꓳ ꓙꓳ ꓚꓳ ꓟ ꓳ ꓣꓳ ꓟ ꓟꓽ ꓥ꓿ ꓗꓳ ꓡ ꓟ ꓥꓪ ꓘꓳꓼ ꓟ ꓗꓪ ꓟ ꓮꓽ ꓔ ꓒ ꓟꓽ ꓥ꓿ ꓗꓳ ꓡ ꓟ ꓥꓪ ꓘꓳꓼ ꓗꓪ ꓟ ꓮꓽ ꓔ ꓒ ꓠꓽ ꓬꓲ ꓟꓶ ꓛꓲ ꓟ ꓕꓱ ꓟ ꓕꓯꓽ ꓢ ꓛꓲ ꓠꓬ ꓪꓴꓽ꓿ ꓮ ꓟ ꓟ ꓮ ꓟꓶ ꓮ ꓟ ꓖꓪ ꓟ ꓠꓴ ꓖꓳ ꓙꓬ ꓗꓷ ꓬꓰ꓿ ꓠꓴ ꓪꓽ ꓫꓱ ꓫꓱ ꓦ ꓢꓯꓼ ꓐꓲ ꓠꓲ ꓟꓳ ꓖꓪ ꓠꓲ ꓖꓪ ꓠꓲ ꓕꓲ ꓕꓲ ꓔꓶ ꓮ ꓬꓲ ꓟꓽ ꓙ ꓢꓪꓸ ꓡꓰ ꓗꓪ ꓞꓰꓻ ꓦꓲ ꓟꓽ ꓟꓶ ꓞꓲ ꓟ꓿ ꓦ-ꓡꓱ-ꓡꓴ-ꓬ, praise the Lord ꓔꓳ ꓬꓲ ꓟꓽ ꓓ ꓟ ꓥ ꓔꓯ ꓖꓳ ꓙꓬ ꓗꓷ ꓬꓰ ꓚꓳ ꓑꓳ ꓗꓷ ꓬꓰ ꓟ꓿ ꓮ ꓟꓶ ꓠꓽ ꓡꓰ ꓬꓲ ꓬꓲ ꓓꓻ ꓥ ꓕꓱ ꓓꓶꓸ ꓓꓶꓸ ꓗꓷ ꓬꓰ꓿ ꓪꓴ-ꓢ ꓠꓲ ꓟꓸ ꓡꓳ ꓫꓵ꓿ ꓟꓸ ꓒ ꓙꓬ ꓒꓲ ꓕꓲ ꓗꓪ ꓠꓬ ꓖꓶ ꓔꓳ ꓚꓱꓹ ꓠꓯ ꓫꓵꓸ ꓓꓬ ꓓꓯ ꓓꓴ ꓟ ꓡꓰ ꓔ꓿ ꓡ ꓛꓶꓻ ꓟ ꓟꓲ ꓠꓯ ꓡ ꓖꓳ ꓬꓰ ꓐꓯ ꓟ ꓔꓯꓹ ꓓꓯ ꓗꓹ ꓔꓴ ꓟ꓿ ꓪꓴꓸ ꓜꓲ ꓟ ꓗꓷ ꓮ ꓡ ꓟ ꓮ ꓡ ꓟ ꓫꓵ ꓮ ꓡ ꓫꓵ ꓤ ꓠꓯ ꓗꓪ ꓫꓵꓸ ꓓꓬ ꓛꓲ ꓡ꓿ ꓥꓪ ꓡꓰ ꓠꓯ ꓮ ꓡ ꓫꓵ ꓫꓵꓸ ꓓꓬ ꓛꓲ ꓬꓰ ꓛꓳ ꓠꓬꓲ ꓩꓴ ꓤ ꓠꓯ ꓞꓲ ꓫꓵꓽ ꓡꓰ ꓠꓬꓲ ꓟ ꓒꓳꓹ ꓬꓰ ꓪ꓿ ꓗꓳ ꓓꓵꓽ ꓟ ꓑꓶꓸ ꓓꓴ ꓪꓴ-ꓢ ꓟꓲꓽ ꓬꓰ ꓟ ꓗꓹ ꓟꓴ ꓗꓳ꓿ ꓮꓽ ꓢꓳ ꓮꓽ ꓢꓲ ꓐꓯˍ ꓥꓪ ꓠꓴꓽ ꓔꓳ ꓘꓹ ꓓꓯ ꓗꓪ ꓟꓲꓽ ꓬꓰ ꓙ ꓬꓰ ꓕꓽ ꓕꓲ ꓧꓶꓸ ꓧꓶꓸ ꓕꓯ ꓐꓶꓽ ꓧꓪ ꓟ ꓘꓰꓹ ꓕꓯ ꓕꓽ ꓔꓶ ꓧꓪ ꓟ ꓬꓲ ꓥꓪ ꓟ ꓜꓯꓼ꓿ ꓮ ꓠꓯ ꓠꓴ ꓮ ꓡꓲ ꓐꓯ ꓮꓸ ꓫꓵ ꓫꓵꓽ ꓪꓴꓻ ꓟꓽ ꓙꓳ ꓕꓯ ꓠꓬ ꓠꓴ ꓮ ꓡꓲ ꓐꓯ ꓞꓳ ꓐꓲ ꓟ ꓡꓰ ꓓ ꓖꓴ ꓫꓱꓽ ꓗꓷ ꓕꓲ ꓡꓯ ꓞꓲ ꓧꓽ ꓡꓰ ꓧꓽ ꓘꓴ ꓧꓽ ꓟꓽ ꓘꓴ ꓟ ꓥ꓿ ꓡ ꓞꓳ ꓐ ꓡ ꓗꓷ ꓑ ꓕꓽ ꓢ ꓞꓲ ꓡꓰ ꓗꓪ ꓔꓶ ꓡꓶꓽ ꓪꓰ ꓟꓽ ꓢꓷ꓿ ꓬꓲ ꓘꓴ ꓙꓳ ꓬꓲ ꓟꓽ ꓙꓳ ꓡꓱꓼ ꓗꓹ ꓓꓴ ꓟ ꓓꓳ ꓟ ꓑꓶꓽ ꓑꓶꓽ ꓐꓰ ꓠꓲ ꓟ ꓮ ꓡ ꓧꓪꓽ ꓒꓴ ꓒ ꓡꓰ ꓐꓯ ꓮ ꓔ ꓒꓳ ꓠꓴ ꓫꓵꓸ ꓡ ꓝꓲ ꓡ ꓕꓯ ꓠꓴ ꓔꓯ ꓖꓽ ꓟꓶ ꓟꓽ ꓖꓬ ꓟ ꓐꓯ꓿ ꓜꓲ ꓘꓴ ꓔ ꓔꓲ ꓬꓴ ꓯ ꓟꓳ ꓓꓳ ꓟ ꓕꓲ ꓑ ꓝꓲ ꓕꓲ ꓡꓰ ꓕꓲ ꓡꓰ ꓠꓶꓽ ꓦ ꓟ ꓮ ꓡꓲ ꓢꓲ ꓡꓱꓽ ꓙꓳ ꓬꓰ ꓟ ꓢꓲ ꓡꓯꓼ ꓙꓬ ꓡꓰ ꓕꓲ ꓟ ꓟꓯꓻ ꓦ ꓢꓲ ꓠꓬꓲ ꓐꓶ ꓟ ꓗꓪ ꓞꓳ ꓤ ꓟ ꓗꓷ ꓞꓳ ꓤ ꓟ ꓗꓷ ꓗꓸ ꓞꓹ ꓡ ꓕꓯ ꓧꓪ ꓐꓲ ꓚ ꓡꓰ ꓗꓷ ꓡꓰ ꓐꓷ ꓙꓲ ꓙꓲ ꓠꓹ ꓐꓷ ꓡꓯ ꓗꓷ꓿ ꓮ ꓡꓯ ꓖꓳ ꓓꓱ ꓟ ꓡꓰ ꓔꓲ ꓠꓬ ꓔꓲ ꓡꓱꓼ ꓗꓪ ꓟ ꓢꓷ ꓟ ꓥ꓿ ꓗꓪ ꓕꓲ ꓫꓵꓽ ꓡꓰ ꓟ ꓥꓳ ꓦꓬꓼ ꓟ ꓚꓵ ꓧꓪ ꓔ ꓗꓴ ꓢꓲ ꓚ ꓠꓬꓲ ꓐꓶ ꓪꓴꓸ ꓡꓰ ꓡꓱꓼ ꓙ ꓬꓰ ꓪ꓿ ꓪꓴꓸ ꓡꓰ ꓗ ꓡ ꓥ ꓪ ꓬꓲꓼ ꓤ ꓠꓬꓲ ꓤ ꓐꓴ꓿ In time of crisis ꓫꓵꓽ ꓪꓴꓸ ꓔꓳꓹ ꓕꓯ ꓡ ꓕꓯ ꓠꓴ ꓪꓴ-ꓢ ꓔꓶ ꓙꓱꓼ ꓙꓰ ꓠꓬ ꓐꓷ ꓠꓬ ꓪꓴ-ꓢ ꓠꓴ ꓔꓯ ꓬꓲꓼ ꓙ ꓡ ꓥ꓿ ꓗꓳꓸ ꓬꓲꓼ ꓐ ꓡ ꓥ꓿ ꓒꓬꓱꓼ ꓡ ꓟꓽ ꓓ ꓟ ꓗꓪ ꓒ ꓢꓲ ꓐꓳ ꓒꓬꓱꓼ ꓡ ꓝꓲ ꓢꓴ ꓠꓬ ꓟ ꓥ꓿ ꓣꓳ ꓪꓴ-ꓢ ꓥ ꓡꓳ꓿ ꓟꓽ ꓙꓳ ꓟ ꓔꓯ ꓙꓳ ꓡ ꓝꓲ ꓢꓴ ꓟ ꓥ꓿ ꓪꓴ-ꓢ ꓥ ꓡꓳ꓿ ꓟ-ꓡꓯ-ꓫꓲ-ꓬ ꓗꓪ ꓛꓲ ꓡ ꓢꓷꓸ ꓡꓰ ꓡꓰ ꓐꓲ ꓐꓲ ꓓ ꓓ ꓟ ꓥ ꓠꓬꓹ ꓙꓲ ꓙꓲ ꓗꓷ ꓡ ꓐꓯ ꓟ ꓓꓵꓽ ꓙꓽ ꓔ꓿ ꓮ ꓠꓯ ꓞꓳ ꓟꓳꓽ ꓕꓶ ꓗꓷ ꓮꓽ ꓠꓬꓲ ꓐꓴ ꓗꓷ ꓕꓱ ꓗꓪ ꓛꓲ ꓡ ꓔꓯ ꓛꓱꓽ ꓟ ꓗꓷ ꓙꓲ ꓙꓲ ꓟ ꓥ ꓡꓯꓸ ꓡꓯꓸ ꓗꓷ ꓡ ꓗꓴ꓿ ꓗꓪ ꓣꓳ ꓟꓬ ꓠꓬ ꓕꓽ ꓮ ꓠꓯ ꓛꓱꓽ ꓟ ꓠꓬ ꓜ ꓡꓰ ꓪꓴꓸ ꓑꓸ ꓜꓴˍ ꓡꓰ ꓠꓬ ꓘꓶ ꓠꓬ ꓘꓶ ꓕꓲ ꓗꓪ ꓠꓬ ꓢꓶꓽ ꓗꓪ ꓙ ꓗꓷ ꓮ ꓠꓯ ꓮ ꓡꓲ ꓟ ꓜꓴˍ ꓡꓰ ꓠꓯ ꓚꓵ ꓓꓶ ꓕꓱ ꓗꓪ ꓛꓲ ꓡ ꓕꓯ ꓡꓰ ꓗꓷ ꓮ ꓠꓯ ꓐꓲ ꓗꓹ ꓔꓳ ꓟ ꓥꓳ ꓟ ꓜꓯꓼ ꓟ ꓥ꓿ ꓢꓴ ꓕꓽ ꓐꓯ ꓣꓳ ꓛꓳꓽ ꓛꓳꓽ ꓡꓰ ꓮ ꓬꓰ ꓟ ꓛꓵꓽ ꓠꓬꓲ ꓓꓳ ꓠꓬ ꓮ ꓡꓲ ꓟ ꓥ ꓬꓰ ꓐꓯ ꓠꓯ꓾ ꓣꓳ ꓔꓲ ꓣꓳ ꓮ ꓬꓰ ꓟ ꓮ ꓡꓲ ꓟ ꓥ ꓬꓰ ꓐꓯ ꓠꓯ꓿ ꓮ ꓡ ꓪꓴ-ꓢ ꓑꓶꓸ ꓓꓴ ꓕꓱ ꓡꓱ ꓗ ꓡ꓿ ꓮ ꓟꓶ ꓠꓬꓲ ꓢ ꓠꓬꓲ ꓕꓯ ꓮ ꓟꓶ ꓝꓮꓲ ꓮ ꓒꓴ ꓕꓲ ꓟ ꓕꓯ ꓠꓬꓲ ꓟ ꓕꓯ ꓕꓲ ꓗꓪ ꓞꓳ ꓤ ꓕꓲ ꓐꓱ ꓟ ꓟꓽ ꓟꓳꓻ ꓗꓷ ꓬꓰ ꓟꓴꓽ ꓗꓪ ꓓꓯ ꓬꓰ ꓫꓵꓽ ꓠꓬ ꓟ ꓥ꓿ ꓮ ꓢꓳ ꓟꓸ ꓑ ꓟꓸ ꓑ ꓖꓶ ꓔꓶ ꓔꓯ ꓐꓯ ꓠꓴ ꓔꓯ ꓡꓰ ꓥ ꓐꓯ ꓘꓴ ꓔ ꓐꓯ ꓠꓴ ꓥ ꓟ ꓥ ꓐꓯ ꓟ ꓥ ꓠꓴ ꓟ ꓥ ꓙꓳ꓿ ꓟꓴꓽ ꓗꓪ ꓟ ꓖꓰ ꓠꓲ ꓫꓬ ꓥꓪ ꓗꓷ ꓖꓰ ꓠꓲ ꓫꓬ ꓐꓯ ꓐꓯ ꓢꓴ ꓡꓰ ꓥꓪ ꓟꓴꓽ ꓗꓪ ꓖꓰ ꓠꓲ ꓟ ꓫꓬ ꓟꓲ ꓟꓲ ꓖꓬ ꓐꓯ ꓟ ꓖꓬ ꓢꓲ ꓐꓯ ꓟ ꓗꓪ ꓪ ꓗꓪ ꓔꓯ ꓟ ꓖꓬ ꓢꓲ ꓖꓳ ꓡꓱ ꓥ ꓟꓲ ꓕꓯ ꓟ ꓕꓯ ꓢ ꓢ ꓟ ꓗꓪ ꓕꓯ ꓟ ꓕꓯ ꓢ ꓙꓲˍ ꓟ ꓗꓪ ꓣꓳ ꓐꓱ ꓶ ꓟ ꓥ꓾ ꓣꓳ ꓐꓱ ꓶ ꓟ ꓥ꓿ ꓠꓬꓲ ꓣꓳ ꓟ ꓗꓪ ꓐꓰ ꓚ ꓟꓲ ꓕꓱ ꓟ ꓗꓪ ꓚꓳ ꓬꓲ-ꓢꓷ-ꓡꓰ ꓚ ꓟꓲ ꓟ ꓓꓳ ꓡ꓿ ꓬꓲ-ꓢꓷ-ꓡꓰ ꓒꓵꓽ ꓒ ꓠꓬ ꓟ ꓥ꓿ ꓮ-ꓐ-ꓡ-ꓦ꓿ ꓮ-ꓐ-ꓡ-ꓦ ꓡꓰ ꓡꓰ ꓐꓯ ꓪꓴ-ꓡ ꓟꓵꓽ ꓗꓪ ꓔꓬ ꓔꓯ ꓮ-ꓐ-ꓡ-ꓦ ꓠꓴ ꓮ ꓡꓯ ꓗꓪ ꓖꓰ ꓟꓽ ꓛꓵ ꓠꓴ ꓗꓪ ꓕꓲ ꓗꓪ ꓡꓰ ꓠꓬꓹ ꓛꓬ ꓥꓳ꓿ ꓥꓪ ꓠꓴ ꓔꓯ ꓶꓼ ꓙꓳ ꓛꓱ ꓢꓴ ꓝꓲ ꓠꓲ ꓡꓳ ꓐꓯ ꓟꓽ ꓥ꓿ ꓮ-ꓐ-ꓡ-ꓦ ꓠꓴ ꓫꓵꓽ ꓠꓴ ꓪꓳꓼ ꓟꓵꓽ ꓗꓪ ꓚꓲ ꓓꓳ ꓬꓰ ꓗꓪ ꓥꓪ ꓔꓯ ꓙ ꓟꓳ ꓔ ꓟ ꓟꓵꓽ ꓗꓪ ꓖꓰ ꓢꓷꓸ ꓟꓵꓽ ꓙꓱꓽ ꓙꓳˍ ꓪ ꓕꓽ ꓟꓽ ꓢꓷꓸ ꓔ ꓟ ꓟꓽ ꓢꓷꓸ ꓟꓵꓽ ꓗꓪ ꓖꓰ ꓠꓬꓹ ꓟ ꓠꓴ ꓮꓽ ꓗꓷ ꓢꓷꓸ ꓔ ꓠꓴ ꓮꓽ ꓖꓬ ꓟ ꓟꓵꓽ ꓗꓪ ꓮ ꓔꓯ ꓠꓬ ꓢꓷꓸ ꓔ ꓪ꓿ ꓮꓴ-ꓢꓴ-ꓣꓲ-ꓡꓬ ꓐꓯ ꓟ ꓢꓷꓸ ꓔ ꓪ꓿ ꓖꓳ ꓗꓷ ꓕꓳ ꓕꓲ ꓕꓳ ꓠꓷꓼ ꓢꓷꓸ ꓔ ꓟꓸ ꓒ ꓙꓬ ꓬꓰ ꓒꓲꓳ꓿ ꓠꓴ ꓮꓴ-ꓢꓴ-ꓣꓲ-ꓡꓬ ꓟꓵꓽ ꓗꓪ ꓛꓲ ꓬꓰ ꓚꓰꓼ ꓟꓯꓸ ꓠꓲ ꓮ-ꓐꓳ-ꓣꓲ-ꓚꓲ-ꓠꓲ ꓐꓯ ꓟ ꓡꓰ ꓔ ꓐꓯ ꓟ ꓗꓹ ꓕꓲ ꓛꓬ ꓢꓲ ꓐꓯ ꓟ ꓪꓴꓽ ꓡꓯ ꓥ꓿ ꓙꓲ ꓙꓲ ꓗ ꓛꓳ ꓟ ꓑ ꓧꓳ꓿ ꓪ ꓗ ꓛꓳ ꓑ ꓧꓳ ꓢꓲ ꓠꓲ ꓣꓳ ꓞꓳ ꓫꓵꓽ ꓟ ꓬꓲ ꓐꓶ ꓖꓰ ꓪ ꓠꓹ ꓟ ꓮ-ꓐꓳ-ꓣꓲ-ꓚꓲ-ꓠꓲ ꓟ ꓙꓳ ꓐꓯ ꓗꓷ ꓥꓪ ꓠꓴ ꓤ ꓖꓴ ꓡꓯ ꓟꓬ ꓠꓬꓹ ꓢꓲ ꓥ ꓐꓯ ꓩꓴ꓿ ꓮ ꓟꓯꓸ ꓖꓰ ꓪ ꓝꓲ ꓬꓲꓼ ꓤ ꓠꓬꓲ ꓤ ꓐꓴ ꓠꓴ ꓪꓴ-ꓢ ꓔꓯ ꓛꓳ ꓢꓲ ꓠꓲ ꓠꓴ ꓬꓲ ꓔꓯ ꓦ ꓡꓱ ꓐꓳ ꓢꓲ ꓖꓬ ꓕꓽ ꓠꓴ ꓔꓯ ꓶꓼ ꓛꓳ ꓝꓲ ꓥ ꓐꓯ꓾ ꓠꓴ ꓔꓯ ꓶꓼ ꓛꓳ ꓝꓲ ꓟ ꓗꓪ ꓛꓲ ꓟꓽ ꓖꓴ ꓐꓯ ꓟ꓿ It doesn't stop at you. God wants you to be the blessing to other people. ꓶꓼ ꓤ ꓫꓱꓹ ꓤ ꓠꓴ ꓔꓯ ꓞꓲ ꓡꓳꓹ ꓬꓰ ꓝꓲ ꓟ ꓥ꓾ ꓠꓴ ꓜꓽ ꓠꓴ ꓐꓳ ꓠꓴ ꓫꓵꓻ ꓝꓲ ꓫꓵꓽ ꓟ ꓥ꓿ ꓮ ꓠꓯ ꓕꓱ ꓟ ꓬꓲ ꓜꓽ ꓬꓲ ꓞꓲ ꓠꓲ ꓐꓯ ꓡ ꓕꓯ ꓟꓯꓼ ꓢꓲ ꓐꓯ ꓡ꓿ ꓬꓳ ꓖꓽ ꓟ ꓓꓰ ꓟ ꓥꓪ ꓬꓰ ꓠꓴ ꓜꓽ ꓠꓴ ꓘꓪ ꓠꓴ ꓫꓵꓻ ꓐꓯ ꓫꓵ꓿ ꓮ ꓟꓶ ꓠꓽ ꓟꓶ ꓦꓬꓼ ꓠꓬꓲ ꓠꓽ ꓜꓽ ꓢ ꓓꓳ ꓢ ꓢꓲ ꓠꓲ ꓠꓻ ꓫꓵꓽ ꓡꓰ ꓠꓲ ꓠꓻ ꓐꓶꓽ ꓓꓰ ꓟꓽ ꓙꓳ ꓫꓵꓽ ꓙꓳ ꓙꓳ ꓠꓻ ꓠꓬꓹ ꓮꓸ ꓫꓵ ꓙꓳ ꓠꓻ ꓐꓯ ꓜꓽ ꓐꓳ ꓠꓻ ꓓꓳ ꓐꓳ ꓠꓻ ꓖꓽ ꓟ ꓓꓰ ꓢꓴ ꓮ ꓟꓶ ꓠꓽ ꓔꓲ ꓔꓴ ꓗꓷ ꓠꓻ ꓡꓳ꓾ ꓛꓲ ꓛꓳꓽ ꓗꓷ ꓠꓻ ꓡꓳ ꓐꓯ ꓡ꓿ ꓮ ꓟ ꓙꓳ ꓙꓳ ꓠꓻ ꓡ ꓟ ꓬꓲꓼ ꓤ ꓠꓬꓲ ꓐꓴ ꓮ ꓟ ꓑꓶꓸ ꓓꓴ ꓠꓲ ꓧꓪꓸ ꓛꓲ ꓛꓲ ꓔ ꓡꓯ꓿ ꓮ ꓠꓯ ꓕꓯ ꓟ ꓢꓴ ꓟꓵ ꓛꓲ ꓕꓯ ꓟ ꓔꓲ ꓜꓽ ꓜꓽ ꓪ ꓡ ꓪ ꓟꓽ ꓘꓳꓼ ꓬꓲ ꓙꓬ ꓓꓳ ꓪ ꓡ ꓪ ꓖꓪ ꓟꓽ ꓛꓲ ꓕꓱ ꓡꓱ ꓖꓴ ꓕꓲ ꓖꓽ ꓜꓽ ꓠ ꓪ ꓡ꓿ ꓮ ꓟ ꓔꓯ ꓠꓴ ꓕꓽ ꓠꓲꓹ ꓒꓴ ꓗꓹ ꓟ ꓮ ꓕꓲ ꓔꓶ ꓕꓲ ꓡꓯꓼ ꓒꓯꓹ ꓟ ꓔꓯꓹ ꓔꓯꓹ ꓗꓷ ꓬꓰ ꓪ ꓠꓬ ꓢꓴ ꓪ ꓕꓱ ꓡꓱ ꓗꓷ ꓬꓰ ꓪ ꓡ ꓣꓳ ꓡ ꓛꓶ ꓟ ꓔꓯ ꓣꓳ ꓔꓯ ꓖꓪ ꓜꓽ ꓠꓬ ꓪ ꓚ ꓟ ꓠ ꓠꓹ ꓮ ꓡꓲ ꓗ ꓡ ꓗꓪ ꓟ be careful. ꓣꓳ ꓡꓰ ꓢꓴ ꓠꓬ ꓟꓶ ꓢꓲ ꓡꓰ ꓢꓴ ꓟꓬ ꓛꓲ ꓬꓰ ꓥꓪ ꓬꓲ ꓢꓲ ꓟ ꓕꓲ ꓫꓵꓽ ꓟ ꓧꓶꓸ ꓕꓯ ꓡꓰ ꓛꓲ ꓣꓳ ꓫꓵꓽ ꓞꓲ ꓥꓪ ꓘꓳ ꓕꓯ ꓡꓰ ꓮ ꓡꓲ ꓗꓷ ꓐꓯ ꓞꓳ ꓟ ꓕꓲ ꓟ ꓟ ꓘꓹ ꓢꓪꓸ ꓟ ꓕꓱ ꓡꓱ ꓜꓽ ꓢꓲ ꓠꓲ ꓕꓱ ꓡꓱ ꓒꓳꓹ ꓗꓪ ꓪꓴꓸ ꓡꓰ ꓫꓴ ꓙꓳ ꓜꓽ ꓙꓲ ꓠꓬꓽ ꓢꓲ ꓠꓲ ꓧꓪ ꓒꓴ ꓟꓴ ꓛꓲ ꓕꓽ ꓠꓲ ꓧꓪ ꓒꓴ ꓔꓯ ꓟ ꓠꓲ ꓮ ꓡꓲ ꓐꓯ ꓜꓽ ꓕꓲ ꓫꓵꓽ ꓫꓵꓽ ꓟ ꓡꓰ ꓠꓲ ꓮ-ꓟꓰ-ꓣꓷ-ꓗꓷ ꓢꓯꓼ ꓐꓯ ꓡ ꓖꓶ ꓧꓪ ꓞꓳ ꓔ ꓟ ꓡꓰ ꓕꓲ ꓘꓰꓸ ꓟ ꓕꓲ ꓫꓵꓽ ꓮ ꓕꓽ ꓟ ꓔꓯ ꓔꓯꓹ ꓠ ꓔ ꓢꓲ ꓕꓱ ꓡꓱ ꓶꓻ ꓠ ꓔ ꓢꓲ ꓮ ꓐꓯ ꓣꓳ ꓟꓴ ꓟ ꓗꓹ ꓮ ꓕꓽ ꓟꓶ ꓞꓳ ꓟ ꓔꓯ ꓧꓪ ꓟꓽ ꓓ ꓐꓳ ꓑꓱꓼ ꓤ ꓑꓱꓼ ꓟ ꓥ꓿ ꓢꓲ ꓫꓵꓽ ꓟꓬ ꓛꓲ ꓕꓯ ꓜꓽ ꓐꓳ ꓓꓳ ꓐꓳ ꓜꓽ ꓒꓴ ꓡꓰ ꓙꓳ ꓮꓸ ꓫꓵ ꓜꓽ ꓠꓲꓹ ꓫꓵ ꓡꓰ ꓜꓽ ꓟꓳꓼ ꓜꓽ ꓟ ꓥ ꓠꓳ ꓠꓳ ꓓꓳ ꓥ ꓕꓳ ꓐ ꓥ ꓪ ꓙꓳ ꓛꓲ ꓛꓲ ꓫꓵꓽ ꓚꓱꓹ ꓚꓱꓹ ꓫꓵꓽ ꓬꓲ ꓫꓵꓽ ꓙꓲ ꓐꓯ ꓗꓴ ꓟꓽ ꓓ꓿ ꓬꓲꓼ ꓤ ꓠꓬꓲ ꓤ ꓐꓴ ꓪꓴꓸ ꓟ ꓔꓯ ꓣꓳ ꓢꓯꓸ ꓘꓴ-ꓠ-ꓕꓳ ꓟꓽ ꓙꓳ ꓡꓯ ꓦ ꓕꓲ ꓑꓳ ꓧꓪ ꓛꓲ ꓟꓽ ꓙꓳ ꓕꓯ ꓕꓲ ꓑꓹ ꓕꓯ ꓡꓰ ꓗꓷ ꓡꓯ ꓦꓲ ꓟ ꓪ ꓕꓲ ꓗꓷ ꓟ ꓔꓯ ꓮ ꓗꓪ ꓡꓰ ꓖꓬ ꓡꓰ ꓖꓬ ꓟꓽ ꓙꓲ ꓢꓯꓼ ꓡꓰ ꓦ ꓟꓽ ꓙꓲ ꓦꓲ ꓞꓲ ꓦꓲ ꓗꓪ ꓗꓪ ꓧꓪ ꓒꓴ ꓟꓵ ꓛꓲ ꓕꓽ ꓦ ꓒꓴ ꓢ ꓟ ꓕꓯ ꓟꓵ ꓛꓲ ꓟ ꓖꓪ ꓟ ꓓꓰ ꓗꓷ ꓬꓳ꓿ ꓕꓲ ꓑꓹ ꓕꓲ ꓗꓪ ꓘꓴ ꓡ꓾ ꓕꓲ ꓑꓹ ꓠꓬ ꓘꓴ ꓡ꓾ ꓕꓲ ꓑꓹ ꓧꓪ ꓒꓴ ꓘꓴ ꓡ꓾ ꓕꓲ ꓑꓹ ꓟꓳꓻ ꓒ ꓟ ꓘꓴ ꓡ꓾ ꓕꓲ ꓑꓹ ꓡꓳ ꓒ ꓟ ꓘꓴ ꓡ ꓕꓽ ꓕꓲ ꓑꓹ ꓠꓽ ꓚꓬꓹ ꓓꓳꓽ ꓟ ꓡꓰ ꓠꓲ ꓧꓪ ꓟꓽ ꓟꓶ ꓗꓴ ꓬꓳ꓿ ꓮ ꓡꓲ ꓗꓷ ꓬꓳ꓾ ꓗꓸ ꓠꓯꓸ ꓕꓯ ꓮ ꓡꓲ ꓗꓷ ꓬꓳ꓿ ꓢꓲꓽ ꓟ ꓟꓳꓸ ꓡ ꓪꓳ ꓙꓳ꓿ ꓛꓲ ꓢꓯꓼ ꓟ ꓙꓳ ꓡꓰ ꓪꓳ ꓙꓳ꓿ ꓐꓶ ꓠꓹ ꓟꓽ ꓟꓳꓻ꓾ ꓘꓶꓽ ꓠ ꓝꓲꓸ ꓠꓹ ꓪꓳ ꓙꓳ꓿ ꓛꓲ ꓒꓽ ꓟ ꓗꓷ ꓠꓹ ꓪꓳ ꓙꓳ꓿ ꓧꓶꓸ ꓕꓯ ꓕꓯ ꓠꓽ ꓜꓽ ꓟꓽ ꓓ ꓪꓳ ꓫꓵꓽ ꓟꓽ ꓙꓳˍ ꓟ ꓬꓲ ꓓꓵꓽ ꓡꓯꓼ ꓙꓳ ꓮ ꓟꓶ ꓠꓽ ꓗꓸ ꓠꓯꓸ ꓠꓽ ꓬꓲ ꓓꓵꓽ ꓡꓯꓼ ꓙꓳ ꓫꓵꓽ ꓬꓲ ꓜꓽ ꓟꓽ ꓓ ꓐꓯˍ ꓟ ꓬꓲ ꓛꓲ ꓒꓯꓹ ꓡꓲ ꓐꓽ ꓙꓳˍ ꓟ ꓜꓽ ꓟꓽ ꓓ ꓪꓳ ꓙꓳ꓿ ꓧꓶꓸ ꓕꓯ ꓕꓯ ꓜꓽ ꓟꓽ ꓓ ꓬꓲ ꓞꓲ ꓒꓯꓹ ꓡꓲ ꓐꓽ ꓙꓳˍ ꓟ ꓢ ꓐꓳˍ ꓡꓯꓽ ꓟꓴ ꓟ ꓟꓽ ꓥ ꓐꓯˍ ꓗꓪ ꓫꓵ ꓜꓽˍ ꓟ ꓬꓲ ꓓꓵꓽ ꓡꓯꓼ ꓙꓳˍ ꓟ ꓜꓽ ꓟꓽ ꓓ ꓟ ꓙꓱ ꓦꓬꓼ ꓡꓳ ꓟꓽ ꓥ ꓐꓯˍ ꓗꓪ ꓫꓵ ꓥꓪ ꓫꓵ ꓡꓰ꓿ ꓠꓴ ꓪꓽ ꓜꓴꓻ ꓟ ꓗꓷ ꓤ ꓟꓳ ꓦ ꓥ ꓡꓲ ꓟꓲ ꓙꓳˍ ꓥ ꓟꓽ ꓥ ꓟ ꓐꓽ ꓗꓷ ꓔꓶ ꓡꓲ ꓟꓲ ꓙꓳˍ ꓟ ꓥ ꓡꓲ ꓟꓲ ꓙꓳˍ꓿ ꓮ ꓑꓶꓸ ꓓꓴ ꓠꓴ ꓪꓴ-ꓢ ꓠꓯꓸꓼ ꓗꓪ ꓧꓪꓸ ꓛꓲ ꓛꓲ ꓔ ꓐꓯ ꓠꓬ ꓠꓴ ꓮ ꓗꓪ ꓛꓲ ꓡꓰ ꓠꓲ ꓶꓼ ꓙꓳ ꓫꓴ ꓙꓳˍ ꓥ꓿ ꓠꓴ ꓔꓯ ꓕꓲ ꓡꓬ ꓢꓴ ꓥ ꓟꓲ ꓶꓼ ꓙꓳ ꓫꓴ ꓙꓳˍ ꓥ꓿ ꓬꓲꓼ ꓤ ꓠꓬꓲ ꓤ ꓐꓴ ꓐꓯ ꓐꓯ ꓗꓷ ꓒꓶꓸ ꓐꓯ ꓓꓳ ꓙꓳˍ꓿ ꓔꓯ ꓗꓪ ꓬꓲ ꓠꓬꓲ ꓙꓳ ꓐꓱ ꓟ ꓬꓲ ꓜꓰꓽ ꓕꓲ ꓗꓷ ꓦ ꓠꓲ ꓥ꓿ ꓟꓸ ꓟꓲ ꓬꓲ ꓠꓲꓹ ꓫꓵˍ ꓟ ꓠꓲ ꓕꓲ ꓚ ꓟꓲ ꯊꓳ ꓶ 4 ꓕꓱ 9 ꓝꓲꓸ ꓐꓰ 10 ꓝꓲꓸ ꓥ꓿ ꓕꓲ ꓗꓪ ꓔꓬ ꓬꓲ ꓟꓶ ꓢꓰꓽ ꓥꓳ ꓟꓽ ꓥ꓿ ꓖꓳ ꓗꓷ ꓕꓲ ꓑ ꓔꓯ ꓟꓽ ꓢꓰꓽ ꓬꓰ ꓢꓲ ꓟꓽ ꓥ꓿ ꓪꓴꓸ ꓠꓬꓲ ꓔꓯ ꓔꓯ ꓙꓽ ꓫꓸ ꓮ ꓔꓯ ꓙꓳˍ ꓢꓲ ꓥ ꓐꓯ ꓓꓳ ꓟ ꓕꓲ ꓑ ꓔꓯ ꓕꓲ ꓑ ꓑ ꓢꓰꓽ ꓐꓯ ꓠꓲ ꓥ ꓟꓽ ꓐꓯ ꓡ ꓟ꓿ ꓳ ꓘꓰ꓾ ꓩꓴ ꓟ ꓗꓷ ꓟꓲ ꓟꓽ ꓬꓰ ꓡ꓿ ꓮ ꓗꓪ ꓖꓪ ꓬꓲ ꓢꓴ ꓢꓲ ꓑ ꓠꓴ ꓠꓲ ꓵ ꓦ ꓟ ꓵ ꓡꓯ꓿ 1 Chronicle chapter 4, verse 9 and 10. ꓕꓲ ꓚ ꓟꓲ ꓕꓳ ꓶ 4 ꓕꓱ 10 ꓝꓲꓸ꓿ ꓬꓰ-ꓐꓲ-ꓢꓷ ꓠꓬ ꓬꓲ-ꓢꓷ-ꓡꓰ ꓐꓴ ꓬꓲ ꓪꓽ ꓪꓴ-ꓢ ꓔꓯ ꓘꓴ ꓢꓲ꓾ ꓠꓴ ꓥꓪ ꓔꓯ ꓶꓼ ꓙꓳ ꓫꓵꓹ ꓙꓳ ꓝꓲ꓾ ꓥꓪ ꓟꓴꓽ ꓘꓶꓽ ꓔꓯˍ ꓟꓲ ꓦꓲ ꓡ ꓝꓲ ꓡꓯ꓿ ꓥꓶˍ ꓟ ꓡꓰ ꓥꓪ ꓔꓯ ꓠꓲꓹ ꓫꓸ ꓟꓬ ꓫꓸ ꓟ ꓕꓽ ꓗꓷ ꓡꓰ ꓝꓲ ꓠꓹ ꓟ꓾ ꓥꓶˍ ꓟ ꓗꓪ ꓐꓰ ꓥꓪ ꓔꓯ ꓔ ꓙ ꓡꓯ꓿ ꓠꓴ ꓡꓯꓼ ꓒꓯꓹ ꓡꓰ ꓥꓪ ꓔꓯ ꓬꓰ ꓙ ꓡꓯ ꓐꓰ ꓘꓴ ꓓꓰꓽˍ ꓡꓳ꓿ ꓬꓲ ꓶꓼ ꓓꓰꓽˍ ꓟ ꓔꓯ ꓪꓴ-ꓢ ꓓꓽ ꓔꓳˍ ꓡꓳ꓿ ꓮ ꓘꓶ ꓫꓸ ꓟꓳ꓿ ꓕꓲ ꓗꓪ ꓮ ꓕꓯ ꓐꓯ ꓔ ꓠꓲꓹ ꓫꓸ ꓕꓲ ꓗꓪ ꓣꓳ ꓡꓲ-ꓢꓴ ꓢꓲ ꓛꓬ ꓕꓳ ꓗꓪ ꓟꓽ ꓐ ꓟ ꓙꓳ꓿ ꓮ ꓡꓲ ꓐꓯ ꓐꓯ ꓕꓯ ꓠꓬ ꓬꓰ-ꓐꓲ-ꓢꓲ ꓠꓬ ꓬꓲ ꓬꓲꓼ ꓬꓲ ꓠꓬꓲ ꓐꓴ ꓔꓯ ꓟꓽ ꓫꓱꓸ ꓙꓳ꓿ ꓬꓲ ꓬꓲꓼ ꓬꓲ ꓠꓬꓲ ꓐꓴ ꓔꓯ ꓟꓽ ꓫꓱꓸ꓿ ꓬꓲ ꓠꓽ ꓠꓲ ꓟꓲ ꓓꓳꓽ ꓙꓳ ꓐꓯ ꓫꓵ꓿ ꓮꓸ ꓫꓵ ꓔꓯ ꓟꓳꓸ ꓟꓲ ꓓꓳꓽ ꓙꓳ ꓐꓯ ꓩꓴ ꓡ ꓪꓳ ꓕꓲ ꓗꓪ ꓕꓲ ꓚ ꓟꓲ ꓕꓳ ꓶ 1 ꓕꓱ ꓗꓪ ꓐꓰ 9 ꓕꓱ ꓗꓪ ꓠꓬ ꓞꓳ ꓤ ꓟꓲ ꓙꓳ ꓙꓳ ꓡꓰ ꓞꓳ ꓦ ꓟꓲ ꓙꓳ꓿ ꓕꓲ ꓟ ꓟ ꓬꓲ ꓤ ꓠꓬ ꓕꓲ ꓟ ꓟ꓾ ꓕꓲ ꓟ ꓟ ꓬꓲ ꓤ ꓠꓬ ꓕꓲ ꓟ ꓟ ꓐꓯ ꓓꓴ ꓟ ꓫꓵꓽ ꓚ ꓧꓪ ꓚ ꓗ ꓓꓴ ꓟ ꓟ ꓥ꓿ ꓪꓴꓸ ꓟ ꓡꓰ ꓪꓴꓸ ꓐꓯ ꓮ ꓞꓳ ꓡꓰ ꓟꓶ ꓬꓰ ꓟ꓿ ꓪꓴꓸ ꓡꓰ ꓥ ꓟꓲ ꓪꓴ-ꓢ ꓥ ꓟꓲ ꓕꓱ ꓗꓪ 4 ꓕꓱ 9 ꓝꓲꓸ ꓗꓪ ꓛꓲ ꓡ ꓕꓯ ꓐꓣꓷꓼ ꓕꓲ ꓟ ꓬꓰ ꓢꓲ ꓠꓯ ꓬꓰ-ꓐꓲ-ꓢꓲ ꓠꓬ ꓠꓱꓸ ꓐꓯꓼ ꓢꓴ ꓔꓯ ꓟꓽ ꓫꓱꓸ ꓙꓳ꓿ ꓬꓲ ꓠꓽ ꓠꓲ ꓮ ꓡꓲ ꓥ ꓐꓯ ꓕꓯ ꓟꓲ ꓓꓳꓽ ꓙꓳˍ ꓥ꓿ Honorable. ꓮꓸ ꓫꓵ ꓟꓲ ꓓꓳꓽ ꓙꓳˍ꓿ ꓪꓽ ꓘꓴˍ ꓙꓳ꓾ ꓪꓽ ꓘꓴˍ꓿ ꓦꓲ꓾ ꓠꓴ ꓮꓽ ꓙꓳ ꓮꓽ ꓟ ꓔꓯ ꓪꓽ ꓘꓴ ꓠꓬ UN ꓔꓯ ꓡꓰ ꓦ ꓡꓱ ꓐꓳ ꓠꓬ ꓟꓽ ꓥ ꓟ꓿ Our Almighty God. ꓘꓴ ꓡ ꓠꓹ ꓟ꓾ ꓓꓽ ꓔꓳ ꓡ ꓠꓹ ꓟ꓾ ꓙ ꓖꓴ ꓒꓴ ꓡ ꓠꓹ ꓟ꓾ ꓪꓴ-ꓢ ꓥ꓾ ꓪꓴ-ꓢ ꓥ꓿ ꓖꓲ ꓡꓳ ꓬꓰ ꓢꓴ ꓖꓶ ꓙꓳ꓾ ꓮ ꓟꓶ ꓖꓲ ꓢꓴ ꓖꓶ ꓙꓳ ꓥꓳ꓿ ꓮ ꓟꓶ ꓡꓳꓸ ꓠꓬ ꓢꓴ ꓖꓶ ꓙꓳ꓾ UN ꓗꓸ ꓟꓽ ꓪ ꓢꓴ ꓖꓶ ꓙꓳ꓾ ꓕꓽ ꓙꓽ ꓫꓸ ꓪꓽ ꓘꓴ꓿ ꓬ-ꓐꓲ-ꓢꓲ ꓮ ꓡꓲ ꓐꓰ ꓪꓽ ꓘꓴ꓿ ꓬ-ꓐꓲ-ꓢꓲ ꓠꓬ ꓮ ꓡꓲ ꓥ ꓪꓴ-ꓢ ꓔꓯ ꓦ ꓡꓱ ꓐꓳ꓿ ꓬꓲ ꓦ ꓡꓱ ꓐꓳ ꓟ ꓗꓷ ꓪꓴ-ꓢ ꓟꓳ꓿ ꓪꓴ-ꓢ ꓠꓯ ꓟꓬ ꓔꓶ ꓟꓽ ꓥ꓾ ꓪꓴ-ꓢ ꓠꓬ ꓠꓸ ꓐꓳ ꓟꓽ ꓥ꓿ ꓬꓲ ꓔꓯ ꓡꓳꓸ ꓔꓬ ꓟꓽ ꓡꓳꓸ ꓔꓬ꓾ ꓡꓳꓸ ꓔꓬ ꓡꓳ꓿ ꓟꓽ ꓓꓵꓽ ꓙꓽ ꓟꓶ꓾ ꓠꓴ ꓟꓽ ꓓꓵꓽ ꓙꓽ ꓮ꓿ ꓪꓴ-ꓢ ꓠꓴ ꓔꓯ ꓓꓽ ꓔꓳꓹ ꓔ ꓟ꓾ ꓠꓴ ꓕꓱ ꓗꓪ ꓓꓶꓽ ꓛꓲ ꓡ ꓟ ꓪꓴ-ꓢ ꓔꓯ ꓫꓸ ꓟꓳ ꓟꓽ ꓐꓯ꓿ ꓮ ꓠꓯ ꓕꓱ ꓗꓪ ꓛꓲ ꓡ ꓢꓴ ꓕꓲ ꓣꓳ ꓚ ꓟꓸ ꓶ ꓡ ꓔꓯ ꓬꓲ ꓟꓬꓱ ꓟꓽ ꓐꓯ ꓗ꓿ ꓟꓸ ꓒꓳ ꓥꓪ ꓠꓽ ꓕꓲ ꓫꓵꓽ ꓟꓽ ꓔꓳꓹ ꓕꓯ ꓠꓬꓲ ꓟ ꓕꓲ ꓫꓵꓽ ꓟꓵꓽ ꓗꓪ ꓡ ꓓꓴ ꓟ ꓟꓳꓻ ꓔꓳ ꓜꓲꓼ ꓗꓷ ꓠꓱꓸ ꓐꓯ ꓟꓵ ꓟꓽ ꓜꓲꓼ ꓠꓬꓲ ꓟ ꓥꓪ ꓛꓲ ꓕꓴ ꓡꓰ ꓚꓴꓹ ꓗꓷ ꓩꓴ ꓡ ꓟ ꓐꓯ ꓕꓲ ꓪꓳꓸ ꓕꓯ ꓫꓵ ꓕꓲ ꓟ ꓠꓬꓲ ꓥ ꓠꓽ ꓤ ꓟꓶ ꓤ ꓙꓳ ꓘꓪ ꓕꓲ ꓞꓲꓼ ꓟꓽ ꓠꓬꓹ ꓠꓬꓲ ꓟ ꓕꓲ ꓧꓶꓸ ꓡ ꓕꓯ ꓠꓬꓹ ꓪꓰ ꓣꓳ ꓟ ꓐꓯ꓿ ꓠꓬꓹ ꓪꓰ ꓣꓳ ꓙꓳ ꓐꓯ ꓟ ꓣꓳ ꓡꓲ ꓢꓴ ꓐꓯ ꓕꓯ ꓤ ꓟꓶ ꓤ ꓙꓳ ꓘꓪ ꓒ ꓔꓲ ꓡꓰ ꓕꓯ ꓡ ꓘꓰ ꓟꓽ ꓙꓱ ꓐꓰ ꓑꓶꓸ ꓫꓵ ꓐꓯ ꓙꓰ꓿ ꓑꓶꓸ ꓫꓵ ꓐꓯ ꓟꓽ ꓙꓱ꓿ ꓘꓪ ꓒꓴ ꓟꓽ ꓙꓲ ꓡꓳ ꓣꓳ꓿ ꓮ ꓫꓵ ꓟꓽ ꓟꓽ ꓐꓷ꓿ ꓪꓴ-ꓢ ꓬꓲꓻ ꓙ ꓢꓲ ꓠꓲ ꓘꓪ ꓒꓴ ꓟꓽ ꓙꓲ ꓛꓲ ꓣꓳ꓿ ꓚꓪ ꓬꓲ ꓓꓳ ꓬꓲ ꓓꓳ ꓔꓲ ꓡꓰ ꓣꓳ ꓟ ꓣꓳ ꓕꓯ ꓢꓲ ꓡꓰ ꓠꓬꓹ ꓢꓴ ꓙꓳ ꓐꓯ ꓟ ꓟꓳꓻ ꓓꓳ ꓕꓲ ꓟ ꓗꓪ ꓮ ꓡꓲ ꓜꓴ ꓗꓷ ꓕꓲ ꓫꓵꓽ ꓟꓵꓽ ꓗꓪ ꓪꓴꓸ ꓡꓰ ꓜꓴꓽ ꓗꓴ ꓔ ꓐꓷ꓾ ꓗꓷ ꓗꓴ ꓔ ꓐꓷ꓿ ꓣꓳ ꓠꓽ ꓪꓴꓸ ꓡꓰ ꓗꓷ ꓥꓪ ꓗꓪ ꓟ ꓮ ꓟꓲ ꓥꓪ ꓠꓴ ꓕꓲ ꓗꓪ ꓖꓬ ꓕꓯ ꓢꓲ ꓕꓲ ꓟ ꓘꓴ ꓔ꓿ ꓥꓪ ꓤ ꓡꓰ ꓗꓳ ꓓꓱ ꓕꓱ ꓪꓴ ꓦꓲ ꓟ ꓐꓯ ꓐꓯ ꓖꓪ ꓣꓳ ꓢꓴ ꓡꓰ ꓕꓳ ꓕꓳ ꓮ ꓚꓵ ꓮ ꓗꓪ ꓚꓴ ꓗꓷ ꓩꓴ ꓡ ꓪꓴꓸ ꓡꓰ ꓡ ꓓꓰꓽ ꓐꓷ꓿ ꓮ ꓠꓯ ꓓꓵꓽ ꓙ ꓟꓶ ꓟꓶ ꓥ꓿ ꓬꓲꓼ ꓤ ꓠꓬꓲ ꓤ ꓐꓴ ꓬ-ꓐꓲ-ꓢꓲ ꓠꓬ ꓪꓽ ꓘꓴˍ ꓙꓳ꓿ ꓮꓸ ꓫꓵ ꓐꓱ ꓪꓽ ꓘꓴˍ ꓕꓲ ꓐꓯ ꓢꓲ ꓪꓴ-ꓢ ꓥꓪ ꓔꓯ ꓶꓼ ꓥꓳ ꓙꓱ ꓗꓷ ꓡꓯ꓿ ꓪꓴ-ꓢ ꓠꓬ ꓶꓼ ꓥꓳ ꓙꓱ ꓗꓷ ꓢꓴ ꓬꓲ ꓟꓽ ꓚꓱ ꓗꓷ ꓔ꓿ ꓠꓴ ꓣꓱꓽ ꓬꓯꓼ ꓟ ꓬꓲ ꓢꓷꓸ ꓠꓴ ꓓꓰꓽ ꓔ ꓟ ꓕꓯ ꓬꓲ ꓖꓶ ꓡ ꓥ꓿ ꓠꓴ ꓟꓽ ꓙꓲˍ ꓟ ꓟ ꓗꓪ ꓬꓲ ꓖꓶ ꓡ ꓥ꓿ ꓮ ꓟꓯꓼ꓿ ꓮ ꓑꓳ ꓓꓳ ꓓꓰꓽ꓾ you will be blessed. ꓠꓴ ꓔꓯ ꓶꓼ ꓥꓳ ꓙꓱ ꓖꓶ ꓡ ꓥ꓿ ꓠꓴ ꓔꓯ ꓔ ꓙ ꓡ ꓥ꓿ ꓡꓰ ꓟ ꓢꓲ ꓠꓬꓲ ꓫꓵꓽ ꓠꓬ ꓫꓵꓽ ꓥ ꓐꓯ꓿ ꓮꓸ ꓫꓵ ꓓꓰꓽ ꓐꓯ꓾ ꓕꓯ-ꓣꓲ-ꓕꓳ-ꓣꓲ꓾ ꓠꓴ ꓫꓬꓹ ꓗ ꓟ ꓧꓪ ꓩꓴ ꓥ ꓐꓯ tangible ꓐꓯ ꓔꓯꓼ ꓠꓹ ꓟ ꓵ ꓠꓹ ꓟ ꓠꓬꓲꓸ ꓠꓬꓲ ꓣꓳ ꓟ-ꓡꓯ-ꓫꓬ ꓘꓴ ꓞꓳ ꓗꓪ ꓪꓽ ꓘꓴ ꓦꓲ ꓗꓪ ꓔꓱꓹ ꓠꓬ ꓠꓬꓹ ꓖꓪ ꓠꓬ ꓟ ꓐꓲ ꓡꓰꓳ꓿ ꓧꓶꓸ ꓕꓯ ꓬꓲ ꓡꓱ ꓗꓪ ꓠꓽ ꓕꓲ ꓠꓬ ꓟꓽ ꓙꓳ꓾ ꓕꓲ ꓟ ꓕꓲ ꓐꓶ ꓠꓬ ꓡꓰ ꓟꓽ ꓙꓳ꓿ ꓮ ꓟꓶ ꓡ ꓡꓰ ꓗꓷ ꓡꓰꓳ꓿ ꓮ ꓟꓬꓹ ꓟꓬꓽ ꓡꓳ꓿ ꓮ ꓟꓶ ꓕꓯ ꓡꓯ ꓬ-ꓐꓲ ꓢꓲ ꓓꓰꓽ ꓟ ꓠꓬ ꓥꓪ ꓟꓵꓽ ꓫꓬꓹ ꓗꓹ ꓟ ꓟꓬꓽ ꓡ ꓝꓲ꓾ ꓪꓴꓽ ꓡ ꓝꓲ꓿ ꓪꓴꓽ ꓡꓰ ꓐꓯ ꓠꓬꓲꓽ ꓕꓱ ꓥꓪꓽ ꓞꓲ ꓗꓪ ꓚꓱꓹ ꓬꓲꓼ ꓝꓲ ꓔꓱꓹ ꓔꓯ ꓬ-ꓐꓲ-ꓢꓲ ꓡꓳ ꓒꓱ ꓐꓯ ꓟ ꓙꓳ꓿ ꓬ-ꓐꓲ-ꓢꓲ ꓡꓳ ꓒꓱ ꓙꓳ꓿ ꓬꓲ ꓓꓰꓽ ꓔ ꓟ ꓒꓬꓱꓼ ꓡ ꓐꓷ꓿ ꓪꓴꓸ ꓟ ꓠꓯꓼ ꓐꓽ ꓢꓲ ꓬꓲꓼ ꓤ ꓠꓬꓲ ꓤ ꓐꓴ ꓣꓳ ꓟꓬꓱꓽ ꓫꓬꓹ ꓗ ꓔꓯ ꓪꓴꓽ ꓡ ꓝꓲ ꓐꓯ ꓕꓯ ꓘꓪ-ꓕ-ꓕꓲ ꓪꓴꓽ ꓡ ꓟ ꓠꓲ ꓟꓽ ꓞꓲ ꓘꓪ-ꓡ-ꓕꓲ ꓟ꓾ ꓘꓪ-ꓡ-ꓕꓲ ꓟ꓾ ꓬꓲ ꓗꓪ-ꓡꓲ-ꓕꓲ ꓙꓳ ꓟ ꓐꓲ ꓜꓲꓼ ꓟ ꓣꓳ ꓤꓲ ꓔꓯ ꓟ ꓐꓲ ꓜꓲꓼ ꓠꓹ ꓟ ꓪꓴ-ꓢ ꓬꓰ ꓗꓪ ꓐꓷ꓿ ꓢꓷꓸ ꓢꓴ ꓗꓴꓸ ꓢꓴ ꓒꓬꓱꓼ ꓡ ꓠꓹ ꓟ ꓬꓰ ꓗꓪ ꓐꓷ꓿ ꓣꓳ ꓡꓰ ꓢꓴ ꓤ ꓠꓱ ꓐꓴ ꓡꓳꓽ ꓟꓬꓽ ꓟꓬꓽ ꓔꓯ ꓠꓬ ꓕꓯ ꓮꓸ ꓫꓵ ꓟꓽ ꓢꓲ ꓮꓽ ꓖ ꓒ꓾ ꓛꓽ ꓖꓳ ꓒ꓾ ꓘꓳ ꓡ ꓒꓶꓸ ꓒ ꓥ ꓖꓪ ꓡꓳ ꓒꓬꓱ ꓘꓰ ꓛꓲ ꓕꓯ ꓘꓹ ꓢꓪ ꓡꓰ ꓮ ꓡꓲ ꓥ ꓟ ꓬꓲ ꓟꓽ ꓢꓲ ꓕꓯ ꓗꓪ ꓡꓯꓼ ꓓꓵꓽ ꓘꓪ ꓗꓷ ꓓꓴ ꓟ ꓦꓬꓼ ꓕꓳ ꓢꓰꓽ ꓓꓴ ꓟ ꓡꓰ ꓟ ꓡꓰ ꓟꓽ ꓢꓲ ꓦꓬꓼ ꓕꓳ ꓢꓰꓽ ꓓꓴ ꓟ ꓔꓯ ꓒꓯꓼ ꓒꓯꓼ ꓩꓴ ꓔꓯ ꓢꓲ ꓮ ꓡꓯ ꓐꓹ ꓐꓷ ꓐꓯ꓿ ꓮ ꓠꓯ ꓢꓯꓼ ꓙꓳ ꓠꓯ ꓞꓲ ꓐꓯ ꓝꓲ ꓠꓲ ꓟ ꓥ ꓢꓲ-ꓑꓳ-ꓢꓲ ꓟ ꓫꓵꓽ ꓫꓵ ꓐꓯ ꓔ ꓕꓯ ꓫꓵꓽ ꓫꓵ ꓟ ꓕꓲ ꓕꓴ ꓩꓴ ꓕꓯ ꓟ ꓥ ꓐꓷ ꓧꓪ ꓞꓷꓹ ꓔꓯ ꓕꓲ ꓕꓴ ꓩꓴ ꓕꓯ ꓦꓲ ꓟ ꓧꓳꓹ ꓗ ꓓꓴ ꓟ ꓬꓲꓼ ꓤ ꓠꓬꓲ ꓤ ꓐꓴ ꓣꓳ ꓔꓯ ꓠꓲ ꓣꓳ ꓟꓬꓱꓽ ꓫꓬꓹ ꓗ ꓪꓴꓽ ꓡ ꓝꓲ ꓟ ꓡꓰ ꓟꓽ ꓞꓲ ꓘꓪ ꓡ ꓕꓲ ꓟ ꓙꓳ ꓡ ꓝꓲ ꓐꓷ꓿ ꓢꓷꓸ ꓢꓴ ꓗꓴꓸ ꓢꓴ ꓙꓽ ꓟꓶ ꓗꓴꓸ ꓢꓴ ꓢꓷꓸ ꓠꓲꓹ ꓙꓳ ꓢꓴ ꓠꓬꓲꓸ ꓠꓬꓲ ꓟ ꓦꓬꓼ ꓠꓬꓲ ꓗꓪ ꓕꓲ ꓫꓵꓽ ꓫꓵꓽ ꓟ ꓥ ꓚꓰꓼ ꓓꓳ ꓡ ꓟ ꓮ ꓡꓲ ꓟ ꓚꓰꓼ ꓓꓳ ꓡ꓿ ꓕꓲ ꓢꓯꓼ ꓩꓴ ꓕꓲ ꓟ ꓕꓱ ꓡꓱ ꓙꓳ ꓫꓬꓼ ꓟ ꓢꓷꓸ ꓔ꓿ ꓧꓶꓸ ꓕꓯ ꓦꓬꓼ ꓠꓬꓲ ꓗꓪ ꓚ ꓠꓹ ꓓꓶꓽ ꓐꓯ ꓕꓯ ꓮ ꓡꓲ ꓥ ꓔꓶ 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 ꓪꓴꓸ ꓟ ꓣꓱꓽ ꓗꓴꓸ ꓕꓯ ꓢꓷ ꓢꓷ ꓡꓳ꓿ ꓔꓶ ꓐꓯ ꓟ ꓫꓬꓼ ꓐꓯ ꓠꓬꓲꓽ ꓔꓶ ꓐꓯ ꓟ ꓫꓬꓼ ꓐꓯ ꓪꓴꓸ ꓟ ꓕꓲ ꓧꓶꓸ ꓐꓳ ꓪꓴꓽ ꓔꓶ ꓢꓲ ꓔꓶ ꓐꓯ ꓟ ꓞꓳ ꓤ ꓠꓲꓹ ꓢ ꓖꓳ ꓡꓯ ꓔꓶ ꓔꓶ ꓕꓽ ꓡ ꓢꓶ ꓥ ꓐꓯ ꓟ ꓬꓲ ꓡꓰ ꓢꓷ ꓧꓳꓽ ꓐꓯ ꓡꓰ ꓘꓳꓼ ꓟ ꓮ ꓟꓶ ꓠꓽ ꓟ ꓥ ꓠꓴ ꓛꓱꓽ ꓥꓪ ꓛꓱꓽ ꓡꓰ ꓟꓳꓻ ꓧꓳ꓿ ꓪꓴꓸ ꓡꓰ ꓟꓳꓻ ꓧꓪ ꓟꓽ ꓥ꓿ ꓮ ꓟꓶ ꓟ ꓦꓬꓼ ꓠꓬꓲ ꓗꓪ ꓢꓷꓸ ꓠꓲꓹ ꓐꓯˍ ꓟ ꓮꓲ ꓮꓲ ꓡꓰ ꓙꓳ ꓡꓳ꓿ ꓣꓳ ꓒꓬꓱꓽ ꓟ ꓣꓳ ꓫꓱ ꓫꓱ ꓜꓽ ꓶ ꓡꓯ ꓐꓯ ꓜꓽ ꓶ ꓡꓳ꓿ ꓣꓳ ꓡꓰ ꓗꓹ ꓕꓲ ꓜꓽ ꓶ ꓡ ꓟ ꓗꓳ-ꓑꓲ-ꓔꓷ ꓠꓲ ꓮ ꓟꓶ ꓙꓱ ꓠꓽ ꓡꓶꓸ ꓕꓲ ꓗ ꓖꓬ ꓕꓯ ꓧꓶꓸ ꓕꓯ ꓠꓽ ꓠꓲ ꓮ ꓡ ꓪ ꓗꓹ ꓔꓬ ꓛꓲ ꓕꓯ ꓟꓲ ꓐꓳ ꓧꓳ ꓠꓲ ꓠꓴ ꓗꓪ ꓖꓬ ꓫꓵꓽ ꓖꓬ ꓟ ꓟꓶ ꓮ ꓟ ꓥ ꓟ ꓑ ꓢꓴ ꓟ ꓔ ꓗꓷ ꓕꓯ ꓗ ꓘꓶꓽ ꓟ ꓞꓼ ꓒꓴ ꓕꓯ ꓞꓼ ꓖꓰ ꓕꓯ ꓠꓲꓹ ꓞꓼ ꓟ ꓖꓰ ꓕꓯ ꓗ ꓘꓶꓽ ꓟ ꓑ ꓝꓲ ꓡ ꓧꓶ ꓡ ꓢꓲ ꓟ ꓗ ꓗꓷ ꓕꓯ ꓞꓼ ꓒꓴ ꓕꓯ ꓞꓼ ꓖꓰ ꓠ ꓔ ꓪꓴꓸ ꓡꓰ ꓫꓵꓽ ꓦꓬꓼ ꓠꓬꓲ ꓛꓳ ꓡ ꓪ꓿ ꓪꓴꓸ ꓡꓰ ꓫꓵꓽ ꓦꓬꓼ ꓠꓬꓲ ꓛꓳ ꓡ ꓪ꓿ ꓣꓳ ꓡꓲ ꓢꓴ ꓤ ꓟꓬꓱ ꓐꓴ ꓗꓷ ꓪꓴꓸ ꓟ ꓔꓯ ꓖꓼ ꓟꓶ ꓡ ꓠꓹ ꓟ꓾ ꓲ-ꓙꓲ-ꓠꓲ-ꓬ ꓒꓬꓱꓼ ꓡ ꓠꓹ ꓟ꓾ ꓓꓳꓽ-ꓕꓷ ꓒꓬꓱꓼ ꓡ ꓠꓹ ꓟ꓾ ꓬꓲ ꓫꓵꓹ ꓙꓲ ꓙꓲ ꓐ ꓡ ꓠꓹ ꓟ ꓪꓴ-ꓢ ꓔꓯ ꓓꓰꓽ ꓠꓽ ꓔ꓿ Expand our territory. ꓧꓶꓸ ꓕꓯ ꓕꓯ ꓣꓳ ꓟꓵꓽ ꓣꓳ ꓡꓳ ꓐꓯ ꓮ ꓗꓪ ꓛꓲ ꓮ ꓠꓹ ꓚ ꓞꓲ ꓪꓴꓸ ꓠꓽ ꓗ ꓖꓽ ꓟ ꓓꓰ ꓞꓲ ꓪꓴꓸ ꓠꓽ ꓗ ꓮ ꓟ ꓗꓪ ꓛꓲ ꓪꓳ꓿ ꓮꓴꓽ-ꓢꓴ-ꓡꓰ-ꓬ꓾ ꓠꓬꓴ-ꓢꓲ-ꓡꓯ꓾ ꓙꓬ-ꓟ-ꓠꓲ꓾ ꓠꓳ-ꓪꓰ꓾ ꓲ-ꓔ-ꓡꓲ꓾ ꓩ-ꓣꓯꓸ꓾ ꓢꓲ-ꓑꓯ꓾ ꓮ ꓗꓪ ꓗꓪ ꓛꓲ ꓦ ꓟ ꓟꓽ ꓛꓲ ꓟ ꓠꓲ ꓮ-ꓩ-ꓣꓲ-ꓗ ꓟꓵꓽ ꓗꓪ ꓖꓪ ꓬꓰ ꓢꓲ ꓬꓲ ꓟ ꓔꓳ ꓡꓯ ꓗꓪ ꓮ ꓗꓪ ꓗꓪ ꓛꓲ ꓗꓴ ꓟ ꓬꓲ ꓟꓵꓽ ꓗꓪ ꓡꓰ ꓐꓯ ꓑꓱ-ꓕꓯ-ꓫꓲ ꓙꓲ ꓣꓳ ꓟꓬ ꓑꓬ ꓖꓴ ꓗꓪ ꓐꓰ ꓣꓳ ꓔꓯ ꓑꓳ ꓙ ꓥ ꓐꓯ ꓫꓵ꓿ Protect us. ꓮ ꓠꓯ ꓟꓸ ꓒ ꓙꓬ ꓬꓰ ꓒꓬꓱ ꓟꓽ ꓑꓱ-ꓕꓯ ꓔ ꓐꓯ ꓣꓳ ꓟꓽ ꓜꓲꓼ ꓧꓪ ꓟ ꓧꓶꓸ ꓕꓯ ꓥꓪ ꓢꓲꓽ ꓣꓳ ꓕꓯ ꓣꓱ-ꓩꓲ-ꓙꓲ ꓗꓪ ꓟꓲꓽ ꓬꓰ ꓕꓯ ꓗꓹ ꓛꓲ ꓟ ꓕꓲ ꓝꓲꓸ ꓗꓪ ꓬꓲ ꓪꓽ ꓠꓲꓽ ꓤ ꓔꓯ ꓪꓴꓸ ꓓꓵ ꓕꓲ ꓬꓰ ꓕꓲ ꓐꓳ ꓟ ꓗꓪ ꓗꓹ ꓗꓹ ꓛꓲ ꓛꓲ ꓪꓴꓸ ꓡꓰ ꓦꓴ ꓕꓯ ꓗꓪ ꓔ ꓠꓬ ꓕꓯ ꓑ ꓑ ꓑꓳ ꓑ ꓑ ꓑ ꓑꓳ ꓑ ꓗꓹ ꓟ ꓗꓹ ꓟ ꓗꓹ ꓟ ꓗꓹ ꓟ ꓗꓹ ꓐꓳ ꓠꓬ ꓥꓳ ꓟ ꓗꓹ ꓟ ꓗꓹ ꓟ ꓐꓯ ꓕꓯ ꓠꓬ ꓗꓷ-ꓟꓷ-ꓣꓴ ꓐꓯ ꓙꓰ ꓗꓷ-ꓟꓷ-ꓣꓴ ꓠꓲ ꓟ ꓡꓳ ꓐꓯ ꓙꓰ ꓮ ꓠꓯ ꓥ ꓠꓽ ꓗꓪ ꓬꓲ ꓗꓪ ꓢꓲ ꓔ ꓠꓬ ꓐ ꓥ ꓕ ꓢ ꓠꓬꓲ ꓠꓬꓲ ꓣꓳ ꓔ ꓠꓬ ꓢꓲ ꓮ ꓗꓪ ꓚꓳ ꓡꓱ ꓩꓴ ꓡ ꓓꓴ ꓟ ꓧꓪ ꓩꓴ ꓑ ꓕꓯ ꓢꓲ ꓡ ꓧꓶ ꓑ ꓕꓯ ꓢꓲ ꓡꓱ ꓗꓴ ꓦꓲ ꓪꓴꓸ ꓠꓴ ꓟ ꓠꓲ ꓲ ꓲ ꓲ ꓙ ꓐꓰ ꓗꓪ ꓔꓷꓹ ꓧꓪ ꓗꓷ ꓔ ꓟ ꓡ ꓞꓳ ꓟ ꓗꓷ ꓣꓳ ꓔꓯ ꓢꓲ ꓐ ꓡ ꓡꓲ ꓡ ꓪꓴ ꓢꓴ ꓔꓯ ꓗꓷ ꓫꓸ ꓟꓳ ꓟꓸ ꓒ ꓣꓱꓽ ꓢꓶ ꓥꓪ ꓠꓴꓽ ꓑ ꓘꓹ ꓐꓳ ꓓꓰ ꓖꓬ ꓕꓽ ꓪꓴꓸ ꓕꓯ ꓐꓳ ꓢꓲ ꓪ ꓕꓴ ꓕ ꓟ ꓡꓰ ꓟꓽ ꓫꓬꓻ ꓬꓰ ꓢꓲ ꓟ ꓟꓸ ꓒ ꓬꓲ ꓢꓲ ꓠꓯ ꓕꓲ ꓑꓹ ꓕꓲ ꓑꓹ ꓕꓳ ꓡ ꓟ ꓐꓶ ꓠꓹ ꓔ ꓪꓰ ꓞꓳ ꓟꓳ ꓟ ꓮ ꓕ ꓒꓳ ꓦ ꓢꓲ ꓡꓯ ꓥ ꓠꓱ ꓫꓵ ꓕꓲ ꓑꓹ ꓖꓬ ꓠꓲ ꓖꓶ ꓟꓸ ꓒ ꓕꓲ ꓗꓪ ꓠꓽ ꓟ ꓓꓳ ꓠꓬꓲ ꓟ ꓙꓳ ꓟ ꓛꓬ ꓢꓲ ꓑꓳ ꓗꓷ ꓬꓰ ꓖꓰ ꓕꓯ ꓓꓻ ꓥꓳ ꓳ ꓡꓰ ꓢꓲ ꓑꓳ ꓗꓷ ꓬꓰ ꓖꓰ ꓢꓲ ꓡꓰ ꓖꓰ ꓡꓳ ꓡ ꓮ ꓟꓶ ꓗꓷ ꓡꓰ ꓡ ꓬꓲ ꓕꓯ ꓥꓳ ꓠꓴ ꓑꓸ ꓖꓰ ꓕꓯ ꓳ ꓗꓪ ꓡꓰ ꓐꓳ ꓢꓲ ꓬꓲ ꓙꓱꓽ ꓟ ꓗꓷ ꓦ ꓗꓪ ꓗꓪ ꓡꓰ ꓗꓷ ꓦ ꓟꓸ ꓒ ꓬꓲ ꓑꓸ ꓖꓰ ꓗꓷ ꓪꓴꓸ ꓟ ꓔꓲ ꓥꓳ ꓟ ꓠꓯ ꓪꓴ-ꓢ ꓔꓯ ꓫꓵꓸ ꓟꓳ ꓡꓲ ꓡ ꓪ꓿ ꓕꓲ ꓘꓶꓸ ꓙꓳˍ ꓕꓯ ꓟꓸ ꓒ ꓗꓪ ꓣꓱꓽ ꓢꓲ ꓠꓲ ꓮ ꓣꓳ ꓠꓴ ꓗꓪ ꓠꓬ ꓥ ꓔꓯ ꓗꓪ ꓡꓯꓸ ꓝꓸ ꓠꓬ ꓥ ꓳ ꓗꓹ ꓕꓽ ꓠꓬ ꓠꓲ ꓞꓹ ꓡ ꓬꓰ ꓗꓪ ꓔꓯ ꓗꓪ ꓪ ꓐꓯ ꓔꓯ ꓗꓪ ꓗꓹ ꓩꓴ ꓡꓯ ꓟ ꓕꓲ ꓟꓶ ꓫꓵ ꓔꓯ ꓪ ꓐꓯ ꓪꓴ-ꓢ ꓔꓯ ꓫꓸ ꓟꓳ ꓥꓪ ꓗꓷ ꓗꓪ ꓟꓽ ꓫꓬ ꓗꓷ ꓮ ꓗꓪ ꓫꓬ ꓚꓬ ꓐꓯ ꓟꓲ ꓟꓽ ꓟꓽ ꓟꓳ ꓟ ꓕꓯ ꓟ ꓠꓽ ꓬꓲ ꓑꓲ ꓥ ꓟ ꓕꓲ ꓦ ꓟ ꓥ ꓟ ꓪꓴ-ꓢ ꓣꓳ ꓔꓯ ꓚꓱꓹ ꓙ ꓐꓯ ꓠꓴ ꓔꓯ ꓥ ꓟꓲ ꓚꓱꓹ ꓙ ꓥꓳ ꓡ ꓕꓯ ꓡꓰ ꓟꓽ ꓚꓱꓹ ꓙ ꓦ ꓕꓲ ꓗꓪ ꓛꓲ ꓡ ꓕꓯ ꓡꓰ ꓬꓲ ꓫꓵꓽ ꓬꓲ ꓙꓰ ꓟꓳ ꓓꓳ ꓡꓰ ꓟꓽ ꓕꓯ ꓞꓳ ꓤ ꓫꓵꓻ ꓐꓯ ꓟ ꓢ ꓢ ꓫꓵꓻ ꓐ ꓢꓲ ꓘꓰ ꓗꓷ ꓓꓴ ꓕꓲ ꓟ ꓗꓪ ꓔꓯ ꓢꓲ ꓬꓲ ꓫꓵꓽ ꓖꓶ ꓙꓳ ꓥ꓿ ꓜꓽ ꓕꓲ ꓡꓰ ꓜꓽ ꓡꓰ ꓕꓲ ꓡꓰ ꓗꓪ ꓫꓵꓻ ꓫꓵꓽ ꓖꓶ ꓙꓳ ꓥ꓿ ꓖꓳ ꓗꓷ ꓠꓴ ꓔꓯ ꓕꓲ ꓡꓰ ꓗꓷ ꓬꓰ ꓪꓴ-ꓢ ꓠꓴ ꓪꓽ ꓐꓱ ꓶ ꓒ-ꓡꓯ-ꓠꓲ ꓟ ꓙꓳ꓾ ꓪꓴꓽ ꓡ ꓠꓹ ꓟ ꓐꓱ ꓶ ꓙꓳ꓾ ꓟꓲ ꓓꓳꓽ ꓙꓳ ꓠꓹ ꓟ ꓐꓱ ꓶ ꓙꓳ꓾ ꓖꓳ ꓡꓱ ꓥ ꓟꓲ ꓣꓳ ꓔꓯ ꓛꓲ ꓣꓳ ꓔꓯ ꓓꓰ ꓕꓽ ꓖꓴ ꓬꓰ ꓝꓲ꓾ ꓪꓴ-ꓢ ꓔꓯ ꓟꓲ ꓓꓳꓽ ꓖꓶ ꓪ ꓝꓲ꓾ ꓢꓴ ꓔꓯ ꓬꓲꓻ ꓙ ꓓꓴ ꓖꓶ ꓪ ꓝꓲ꓿ ꓮ ꓑ ꓟꓸ ꓒ ꓢꓲ ꓠꓲ ꓐꓯ ꓡ ꓥꓳ꓿ ꓮꓸ ꓫꓵ ꓗꓪ ꓣꓳ ꓙ ꓐꓯ ꓟ ꓬꓲ ꓗꓷ ꓑꓱ-ꓣꓷ-ꓚꓬꓼ ꓟ ꓗꓷ ꓙꓳ ꓟ ꓕꓯ ꓛꓲ ꓕꓱ ꓗꓪ ꓮ ꓚꓵ ꓐꓰ ꓙꓽ ꓖꓶ ꓦ ꓟ ꓙꓲ ꓠꓲ ꓗꓪ ꓩꓴ ꓐꓯ ꓬꓲ ꓡꓲ ꓕꓽ ꓗꓷ ꓩꓴ ꓥ꓿ ꓫꓸ ꓟꓳ꓿